ꓮꓽ ꓙꓵ ꓢꓴ ꓧꓪ ꓧꓪ ꓠꓬꓲ ꓟꓲ ꓮꓽ ꓘꓶꓸ ꓗꓹ ꓛꓲˍ ꓟ ꓕꓲ ꓟꓶꓽ ꓘꓶꓽ ꓗꓪ ꓣꓳ ꓕꓲ ꓡꓰ ꓐꓰ ꓙꓻ ꓡꓯꓽ ꓘꓳ ꓠꓬꓲ ꓮꓽ ꓘꓶꓸ ꓗꓹ ꓛꓲˍ ꓡꓳ꓿ ꓕꓱ ꓕꓲ ꓝꓲꓸ ꓠꓬ ꓣꓳ ꓞꓳ ꓤ ꓡꓰ ꓟꓽ ꓐꓯ ꓢꓲ ꓙꓱꓽ ꓤ ꓟ ꓤ ꓡꓰ ꓠꓲ ꓘꓵꓽ ꓢꓲ ꓟꓽ ꓬꓰ-ꓢꓴ ꓦꓵꓻ ꓡ ꓟ ꓟꓴꓽ ꓖꓪ ꓠꓬ ꓠ ꓠꓹ ꓓꓶꓸ ꓐꓷˍ ꓥꓳ꓿ ꓧꓹ ꓕꓯ ꓥꓪ ꓠꓴ ꓠꓴ ꓟꓲꓽ ꓡꓳ ꓙꓰ ꓕꓯ ꓠꓴ ꓟꓲꓽ ꓡꓳ ꓟ ꓕꓱ ꓡꓱ ꓬꓸ ꓡꓳ ꓕꓴ ꓡꓰ ꓔ ꓟ ꓑꓶꓸ ꓓꓴ ꓕꓲ ꓛꓱꓽ ꓙꓳ ꓑꓮꓲ ꓟ ꓬꓲ ꓡꓯ ꓖꓳ ꓐꓽ ꓑ ꓙꓽ ꓐꓷ꓿ ꓖꓳ ꓐꓽ ꓙꓳ ꓔꓶꓽ ꓓꓶꓽ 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 ꓟ ꓕ ꓐꓽ ꓗꓷ ꓑꓯ ꓙꓽ ꓐꓷ꓿ ꓬꓰ-ꓢꓴ ꓦꓲ ꓑꓯꓼ ꓟꓴꓽ ꓖꓪ ꓟ ꓡꓳ ꓘꓳꓽ ꓡꓰ ꓑ ꓙꓽ꓾ ꓪꓽ ꓚꓲ ꓡꓰ ꓑ ꓙꓽ꓾ ꓪꓽ ꓓꓲ ꓡꓰ ꓑ ꓙꓽ ꓕꓱ ꓡꓱ ꓗꓹ ꓐꓷ꓿ ꓤ ꓠꓬꓲ ꓕꓱ ꓕꓲ ꓝꓲꓸ ꓗꓪ ꓠꓬ ꓬꓲ ꓫꓵꓽ ꓬꓲ ꓙꓱꓽ ꓙꓽ ꓖꓶˍ ꓟ ꓑꓮꓲ ꓐꓱ ꓙꓽ ꓖꓶˍ ꓟ ꓬꓰ-ꓢꓴ ꓦꓵꓻ ꓡ ꓟ ꓔꓯ ꓟꓳꓸ ꓚꓲꓸ ꓟꓶ ꓓꓴ ꓡꓯꓼ ꓫꓴ ꓖꓶ ꓡꓯꓽ ꓘꓳˍ ꓟ ꓬꓲ ꓫꓵꓽ ꓬꓲ ꓙꓱꓽ ꓮꓽ ꓘꓶꓸ ꓢꓴ ꓔꓬ ꓟ ꓦꓬꓼ ꓠꓬꓲ ꓕꓲ ꓙꓵꓹ ꓥꓳ ꓥ꓿ ꓕꓲ ꓝꓲꓸ ꓟ ꓬꓰ-ꓢꓴ ꓡ ꓐꓯ ꓐꓷˍ ꓡꓳ ꓚꓬꓴ ꓟꓶ ꓡꓰ ꓟꓽ ꓢꓷ꓿ ꓓꓵꓽ ꓙꓽ ꓓꓴ ꓕꓲ ꓘꓶꓽ ꓕꓲ ꓥ ꓪ꓿ ꓠꓲꓹ ꓟ ꓟ ꓡꓰ ꓟ ꓡꓰ ꓖꓳ ꓛꓱꓽ ꓡꓰ ꓟ ꓡꓰ ꓕꓲ ꓛꓱꓽ ꓙꓰ ꓟ ꓐꓴ ꓕꓲ ꓝꓲꓸ ꓟ ꓡ ꓚꓬ ꓐꓯ ꓐꓷ ꓜꓳꓽ ꓠ ꓔ ꓪ ꓡꓰ ꓔ ꓥ ꓥ ꓬꓰ-ꓢꓴ꓿ ꓖꓳ ꓡꓱ ꓡ ꓐꓯˍ ꓟꓲ ꓠꓬꓲꓸ ꓟꓲ ꓣꓳ ꓕꓱ ꓕꓲ ꓙꓵꓹ ꓗꓪ ꓕꓲ ꓡꓰ ꓐꓰ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓬ ꓮꓽ ꓘꓶꓸ ꓗꓹ ꓛꓲ ꓓꓴ ꓙꓳˍ꓿ ꓠꓬꓲꓸ ꓟꓲ ꓕꓱ ꓕꓲ ꓙꓵꓹ ꓗꓪ ꓣꓳ ꓙꓻ ꓡꓯꓽ ꓘꓳ ꓠꓲꓹ ꓫꓵˍ ꓟ ꓠꓬ ꓟꓴꓽ ꓗꓪ ꓝꓲ ꓓꓴ ꓮꓸ ꓫꓵ ꓐꓯˍ ꓠ ꓠꓹ ꓠꓬꓲ ꓡꓯ ꓐꓯˍ ꓟ ꓖꓳ ꓕꓲ ꓘꓶꓽ ꓗꓪ ꓐꓰ ꓙꓻ ꓡꓯꓽ ꓘꓳ ꓠꓲꓹ ꓫꓵˍ ꓥ ꓥ꓿ ꓟꓴꓽ ꓗꓪ ꓝꓲ ꓓꓴ ꓐꓯˍ ꓟ ꓠꓬ ꓪꓴ-ꓢ ꓔꓯ ꓣꓱꓽ ꓙ ꓢꓴ ꓥ ꓐꓷ꓿ ꓢꓲꓽ ꓫꓬ ꓕꓳ ꓶ ꓗꓪ ꓡꓳꓸ ꓠꓬꓲ ꓕꓯ ꓠꓬ ꓟꓴꓽ ꓗꓪ ꓝꓲ ꓓꓴ ꓠꓬ ꓢ ꓜꓴꓻ ꓓꓽ ꓟ ꓙꓳˍ ꓐꓷ꓿ ꓕꓲ ꓣꓳ ꓡꓰ ꓕꓲ ꓣꓳ ꓬꓲ ꓟꓲꓽ ꓐꓬꓱꓽ ꓘꓶꓽ ꓟꓽ ꓫꓱꓸ꓿ ꓖꓳ ꓡꓱˍ ꓟꓲ ꓪꓴ-ꓢ ꓕꓲ ꓣꓳ ꓔꓯˍ ꓡꓰ ꓣꓱꓽ ꓙ ꓢꓴ ꓥ ꓐꓷ ꓥ꓿ ꓕꓲ ꓐꓱ ꓠꓬ ꓪꓴ-ꓢ ꓬꓲ ꓙꓵꓽ ꓠꓬꓲꓸ ꓞꓰꓻ ꓗꓪ ꓔꓬ ꓢꓲ ꓠꓲ ꓖꓳ ꓐꓳ ꓐꓬꓱꓽ ꓙꓳ ꓕ ꓐꓳ ꓐꓬꓱꓽ ꓙꓳ ꓬꓲ ꓓꓵ ꓡꓯ ꓠꓬꓲꓽ ꓐꓽ ꓟ ꓠꓲ ꓚꓳ ꓒꓯꓹ ꓑꓲꓸ꓾ ꓠꓬꓲꓽ ꓐꓽ ꓟ ꓠꓲ ꓒꓬꓱꓼ ꓟꓬ ꓑꓲꓸ꓾ ꓠꓬꓲꓽ ꓐꓽ ꓟ ꓠꓲ ꓕꓱ ꓡꓱ ꓐꓬꓱꓽ ꓢꓲ ꓠꓲ ꓪꓴ-ꓢ ꓬꓲ ꓙꓵꓽ ꓠꓬꓲꓸ ꓕꓲ ꓗꓪ ꓐꓬꓱꓽ ꓙꓳ ꓟ ꓐꓯ ꓖꓴ ꓟꓽ ꓓ ꓙꓳˍ ꓢꓲ ꓐꓷ꓿ ꓬꓲ-ꓢ-ꓬ ꓕꓳ ꓛꓳꓽ ꓕꓱ ꓗꓪ ꓕꓱ ꓡꓱ ꓐꓯˍ꓿ ꓝꓮꓲ ꓠꓬ ꓥꓶˍ ꓟ ꓦ ꓜꓴ ꓔꓯ ꓓꓶꓽ ꓡꓯꓽ ꓘꓳ ꓢꓴ ꓟ ꓕꓲ ꓩꓴꓸ ꓔꓯ ꓔꓬ ꓢꓲ ꓐꓷ꓿ ꓝꓮꓲ ꓠꓬ ꓙꓲˍ ꓟ ꓓꓳꓽ ꓧꓹ ꓟ ꓓꓳꓽ ꓟꓲ ꓠꓯ ꓡ ꓞꓳ ꓔꓯ ꓥꓳ ꓡꓳꓸ ꓓꓴ ꓙꓳˍ ꓟ ꓐꓯ ꓖꓶˍ ꓟ ꓖꓶ ꓟꓴꓽ ꓗꓪ ꓝꓲ ꓓꓴ ꓕꓱ ꓡꓱ ꓮꓽ ꓟꓬꓹ ꓩꓴꓸ ꓙꓳˍ ꓟ ꓔꓯ ꓡꓳꓸ ꓟꓳˍ꓿ ꓬꓳ-ꓐꓲ ꓕꓳ ꓶ ꓗꓪ ꓡꓳꓸ ꓠꓬꓲ ꓕꓯ ꓠꓬ ꓪꓴ-ꓢ ꓠꓬ ꓟꓴꓽ ꓗꓪ ꓟꓲ ꓠꓯ ꓥ ꓕ ꓑꓳꓸ ꓔꓯ ꓚꓰꓼˍ ꓕꓯ ꓟꓴꓽ ꓗꓪ ꓝꓲ ꓓꓴ ꓐꓴ ꓕꓲ ꓪꓺꓼ ꓚꓰꓼ ꓢꓲ ꓠꓲ ꓮ ꓠꓯ ꓪꓴ-ꓢ ꓜꓳꓽ ꓟ ꓪꓴ-ꓢ ꓜꓳꓽ ꓟ ꓐꓰ ꓟꓴꓽ ꓗꓪ ꓝꓲ ꓓꓴ ꓜꓴꓻ ꓕꓱ ꓡꓱ ꓘꓴꓻ ꓔꓬ ꓥ ꓐꓯˍ ꓟ ꓕꓲ ꓪꓴ-ꓢ ꓟꓴꓽ ꓖꓪ ꓖꓪ ꓐꓯˍ ꓟ ꓢꓲꓽ ꓫꓬ ꓕꓳ ꓶ ꓗꓪ ꓕꓲ ꓗꓹ ꓕꓱ ꓕꓲ ꓖ ꓗꓪ ꓐꓳ ꓔ꓿ ꓖꓳ ꓡꓱ ꓠꓬꓲ ꓪꓴ-ꓢ ꓠꓬ ꓬꓲ ꓔꓶ ꓙꓱ ꓙꓱ ꓙꓳˍ ꓟꓲ ꓠꓯ ꓔꓯ ꓚꓰꓼ ꓔ ꓟ ꓥ ꓐꓷ꓿ ꓝꓮꓲ ꓠꓬ ꓝꓴꓲ ꓙꓳ ꓢꓴ ꓓꓵꓽ ꓙ ꓒꓳꓹ ꓬꓰ ꓡꓯ ꓕꓽ ꓥ ꓟꓲ ꓪꓴ-ꓢ ꓐꓰ ꓬꓲ ꓟꓴꓽ ꓗꓪ ꓝꓲ ꓓꓴ ꓜꓴꓻ ꓥ ꓟꓲ ꓓꓵꓽ ꓙ ꓒꓳꓹ ꓬꓰ ꓡꓯ ꓢꓴ ꓕꓱ ꓕꓲ ꓣꓳ ꓑꓶꓸ ꓓꓴ ꓮꓽ ꓘꓶꓸ ꓗꓹ ꓛꓲˍ ꓡꓳ ꓐꓰ ꓕꓱ ꓡꓱ ꓐꓳ ꓔ ꓥ ꓥ꓿ ꓟꓴꓽ ꓗꓪ ꓝꓲ ꓓꓴ ꓠꓬ ꓮ ꓕꓯˍ ꓟꓲ ꓪꓴ-ꓢ ꓡꓰ ꓝꓲ ꓘꓶꓽ ꓟ ꓕꓯ ꓛꓲ ꓡ ꓠꓬ ꓕꓼ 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 ꓐꓰ ꓕꓱ ꓡꓱ ꓙꓲꓻ ꓫꓵꓽ ꓥ ꓐꓷˍ꓿ ꓪꓴ-ꓢ ꓠꓬ ꓮ ꓡꓲ ꓗꓪ ꓔꓬ ꓮ ꓡꓲ ꓗꓪˍ ꓟꓲ ꓔꓬ꓿ ꓖꓳ ꓡꓱˍ ꓟꓲ ꓟꓴꓽ ꓗꓪ ꓝꓲ ꓓꓴ ꓠꓬ ꓪꓴ-ꓢ ꓡꓰ ꓟꓽ ꓝꓲ ꓩꓴ ꓡ ꓕꓯ ꓠꓬ ꓬꓲ ꓠꓬ ꓖꓪ ꓟꓽ ꓔꓬ꓿ ꓬꓲ ꓛꓲ ꓪꓴ-ꓢ ꓡꓰ ꓝꓲˍ ꓟ ꓗꓪ ꓢꓲ ꓠꓲ ꓟꓴꓽ ꓗꓪ ꓝꓲ ꓓꓴ ꓖꓳ ꓡꓱ ꓞꓼ ꓞꓼ ꓙꓰ ꓫꓬꓼ ꓐꓷ꓿ ꓖꓳ ꓡꓱ ꓠꓬꓲ ꓪꓴ-ꓢ ꓝꓲ ꓘꓶꓽ ꓟ ꓕꓯ ꓡ ꓥ ꓢꓲ ꓐꓯ ꓢꓲ ꓠꓲ ꓠꓸ ꓑꓳ ꓡꓰ ꓔ ꓔ ꓔ ꓠ ꓠꓹ ꓔꓬ ꓥꓳ ꓡꓰ ꓔ ꓥ ꓥ꓿ ꓖꓳ ꓡꓱ ꓠꓬꓲ ꓪꓴ-ꓢ ꓟꓴꓽ ꓗꓪ ꓝꓲ ꓓꓴ ꓠꓬ ꓚꓵ ꓚꓵ ꓪꓴ-ꓢ ꓔꓯ ꓣꓱꓽ ꓙ ꓢꓴ ꓓꓽ ꓟ ꓥ ꓐꓷ ꓐꓰ ꓕꓱ ꓡꓱ ꓡꓳꓸ ꓟꓳ ꓓꓻˍ ꓡꓳ ꓥ꓿ ꓬꓲ ꓪꓴꓸ ꓕꓲ ꓘꓶꓽ ꓗꓪ ꓠꓬ ꓟꓴꓽ ꓗꓪ ꓝꓲ ꓓꓴ ꓠꓬ ꓢ-ꓚꓬ-ꓡꓲ-ꓬ ꓔꓯ ꓮ ꓡꓲ ꓐꓯˍ ꓕꓱ ꓕꓲ ꓘꓶꓽ ꓥꓳ ꓥ꓿ ꓟꓴꓽ ꓗꓪ ꓝꓲ ꓓꓴ ꓕꓱ ꓕꓲ ꓣꓳ ꓠꓬ ꓚꓬ ꓑꓷ ꓡꓰ ꓥ ꓐꓯˍ꓿ ꓚꓬ ꓑꓷ ꓡꓰ ꓕꓲ ꓟ ꓠꓬ ꓪꓴ-ꓢ ꓡ ꓞꓳ ꓐꓯˍ ꓟ ꓬꓲ ꓟꓸ ꓟꓲ ꓕꓱ ꓡꓱ ꓙꓳˍ ꓥ ꓐꓰ ꓒꓶꓻ ꓔ ꓟ ꓗꓪ ꓕꓱ ꓡꓱ ꓐꓯ ꓔ꓿ ꓖꓳ ꓡꓱ ꓕꓲ ꓗꓪ ꓬꓳ-ꓦ ꓔꓯ ꓟꓳꓻ ꓮꓸ ꓫꓵ ꓑꓶꓸ ꓓꓴ ꓐꓯˍ ꓐꓯ ꓕꓯ ꓠꓬ ꓬꓳ-ꓦ ꓐꓰ ꓢꓲ ꓒꓽ ꓬꓰ-ꓢꓴ ꓠꓬ ꓮ ꓟꓬ ꓟꓽ ꓞꓲ ꓮ ꓡꓲ ꓐꓯ ꓘꓳꓽ ꓜꓲ ꓗꓪ ꓙꓳ ꓕꓲ ꓟ ꓕꓲ ꓗꓪ ꓙꓳ ꓕꓲ ꓟ ꓕꓱ ꓡꓱ ꓝꓸ ꓡ ꓢꓲ ꓠꓲ ꓐꓯ ꓘꓶꓽ ꓕꓲ ꓟ ꓡꓰ ꓐꓰ ꓕꓱ ꓡꓱ ꓗꓹ ꓥ꓿ ꓮꓸ ꓫꓵ ꓑꓶꓸ ꓓꓴ ꓖꓳ ꓡꓱ ꓔꓲꓹ ꓖꓶ ꓢꓴ ꓬꓳ-ꓦ ꓠꓬ ꓢꓲ ꓒꓽ ꓬꓰ-ꓢꓴ ꓔꓯ ꓟꓳꓸ ꓗꓳꓸ ꓙꓱ ꓢꓲ ꓮ ꓟꓬ ꓟꓽ ꓞꓲ ꓬꓲ ꓙꓲ ꓖꓴ ꓬꓲ ꓟꓬꓱꓽ ꓬꓰˍ ꓟ ꓔꓯ ꓡꓳꓸ ꓟꓳ ꓓ꓿ ꓖꓳ ꓟ ꓑꓶꓸ ꓓꓴ ꓖꓳ ꓓꓱ ꓔꓲꓹ ꓖꓶ ꓢꓴ ꓬꓳ-ꓦ ꓟꓸ ꓟꓲ ꓕꓱ ꓟ ꓗꓪ ꓐꓯ ꓑꓲ ꓡ ꓔꓯ ꓓꓽ ꓚꓸ ꓓꓽ ꓓꓰꓺˍ ꓡꓰ ꓐꓰ ꓕꓱ ꓡꓱ ꓔꓳꓸ ꓫꓵꓽ ꓟꓸ ꓟꓲ ꓕꓲ ꓟ ꓥ ꓐꓷ ꓥ꓿ ꓕꓱ ꓗꓪ ꓡꓳꓸ ꓠꓬꓲ ꓕꓯ ꓠꓬ ꓔꓲ ꓒ ꓢ-ꓚꓬ-ꓡꓲ-ꓬ ꓐꓯˍ ꓟ ꓕꓲ ꓣꓳ ꓙꓳˍ ꓐꓯˍ꓿ ꓬꓲ ꓠꓬ ꓪꓴ-ꓢ ꓬꓲ ꓢꓲꓽ ꓦꓲ ꓫꓵꓻ ꓗꓪ ꓣꓱꓽ ꓙ ꓢꓴ ꓢꓲꓽ ꓫꓬ ꓔꓳ ꓶ ꓗꓪ ꓐꓯ ꓕꓯ ꓠꓬ ꓫꓴꓸ ꓛꓴ ꓢꓴ ꓐꓯˍ꓿ ꓮꓽ ꓠꓱ ꓗꓪ ꓔꓲ ꓒ ꓬꓲ-ꓢꓷ-ꓡꓰ ꓐꓴ ꓗꓳ ꓡꓳ ꓗꓪ ꓠꓬ ꓮꓽ ꓠꓱ ꓘꓶꓽ ꓫꓵꓽ ꓡꓱ ꓗꓪ ꓢꓲꓽ ꓫꓬ ꓦꓲ ꓗꓪ ꓣꓱꓽ ꓙ ꓢꓴ ꓠꓬ 24 ꓜꓴ ꓙꓳˍ ꓥ ꓐꓯˍ꓿ ꓖꓳ ꓡꓱ ꓕꓲ ꓗꓪ ꓖꓳ ꓡꓱ ꓔꓲꓹ ꓖꓶ ꓢꓴ ꓬꓳ-ꓦ ꓬꓲ ꓐꓹ ꓐ ꓢ-ꓚꓬ-ꓡꓲ-ꓬ ꓠꓬ ꓦꓲ ꓜꓴ ꓕꓲ ꓜꓴ ꓮ ꓡꓲ ꓐꓯ ꓬꓹ-ꓑꓲ-ꓬ ꓐꓯˍ ꓟ ꓜꓴ ꓗꓪ ꓟꓲꓽ ꓬꓰ ꓢꓴ ꓥ ꓕꓱ ꓡꓱ ꓐꓯˍ ꓥ꓿ ꓕꓲ ꓚ ꓟꓲꓽ ꓕꓳ ꓶ 24 ꓕꓱ 10 ꓝꓲ ꓗꓪ ꓔꓲ ꓒ ꓬꓲ ꓜꓴ ꓔꓯ ꓟꓳꓸ ꓕꓱ ꓡꓱ ꓐꓳ ꓔ ꓥ ꓥ꓿ ꓖꓳ ꓕꓯ ꓕꓲ ꓠꓬꓲ ꓙꓳˍ ꓠꓬ ꓟꓴꓽ ꓗꓪ ꓝꓲ ꓓꓴ ꓕꓲ ꓣꓳ ꓠꓬ ꓒ ꓕꓲ ꓗꓪ ꓡꓳ ꓐꓯˍ ꓥ꓿ ꓢ-ꓚꓬ-ꓡꓲ-ꓬ ꓔꓬ ꓗꓪ ꓢ-ꓚꓬ-ꓡꓲ-ꓬ ꓖꓶ ꓮꓽ ꓘꓶꓸ ꓧꓲꓸ ꓡꓰ ꓐꓷ꓿ ꓖꓳ ꓕꓯ ꓠꓬꓲ ꓡꓰ ꓐꓯˍ ꓕꓽ ꓙꓳ꓿ ꓠꓴ ꓶꓼ ꓓꓲꓽ ꓘꓶꓽ ꓔꓯ ꓪꓴ-ꓢ ꓑ ꓙꓽ ꓗꓷꓳ ꓐꓯˍ꓿ ꓮ ꓐꓶ ꓞꓳ ꓟꓳꓽ ꓗꓪ ꓡ ꓗꓹ ꓛꓲ ꓓꓰꓽ ꓔꓬ ꓟ ꓮ ꓟꓶ ꓢꓲ ꓠꓲ ꓠꓴ ꓶꓼ ꓓꓲꓽ ꓘꓶꓽ ꓔꓯ ꓪꓴ-ꓢ ꓑ ꓙꓽꓳ ꓕꓱ ꓡꓱ ꓐꓯˍ ꓥ꓿ ꓕꓲ ꓗ ꓕꓲ ꓧꓪꓹ ꓠꓲ ꓣꓳ ꓖꓶ ꓠꓲ ꓗꓳ ꓐꓳ ꓔ ꓐꓳ ꓓꓰꓽˍ ꓕꓯ ꓪꓴ-ꓢ ꓫꓬꓹ ꓠꓯꓹ ꓕꓲ ꓛꓲ ꓡ ꓐꓯ ꓪ ꓜꓲ ꓙꓽ ꓥ꓿ ꓕꓲ ꓧꓪꓹ ꓣꓳ ꓠꓲꓹ ꓟ ꓠꓯꓸꓼ ꓗꓪ ꓞꓹ ꓟ ꓑꓶꓸ ꓓꓴ ꓣꓳ ꓖꓶ ꓕꓲ ꓧꓪꓹ ꓧꓪꓹ ꓗꓷ ꓡꓰ꓿ ꓖꓳ ꓡꓱ ꓟꓲ ꓢ-ꓚꓲ-ꓡꓲ-ꓬ ꓠꓬ ꓬꓲ ꓕꓲ ꓤꓶ ꓡꓱꓸꓼ ꓗꓪ ꓓꓰꓽ ꓡꓯꓽ ꓘꓳˍ ꓟ ꓠꓬ ꓮ ꓟꓶ ꓢꓲ ꓠꓲ ꓠꓬ ꓪꓰ ꓫꓵꓸ ꓟ ꓛꓲ ꓬꓰ ꓪ ꓡꓰ ꓥ꓾ ꓪꓰ ꓫꓵꓸ ꓢꓯꓼ ꓠꓬ ꓑꓲ ꓬꓰ ꓪ ꓡꓰ ꓠꓴ ꓓꓰꓽ ꓘꓶꓽ ꓔꓯ ꓑ ꓙꓽꓳ ꓕꓱ ꓡꓱ ꓐꓯˍ꓿ ꓢ-ꓚꓲ-ꓡꓲ-ꓬ ꓕꓱ ꓕꓲ ꓣꓳ ꓠꓬ ꓪꓴ-ꓢ ꓟꓲꓽ ꓙꓬ ꓗꓪ ꓔꓱꓹ ꓜꓳꓽ ꓢꓴ ꓪꓴ-ꓢ ꓕꓳ ꓪꓽ ꓔꓯ ꓛꓳ ꓔꓬ ꓢꓴ ꓥ ꓡꓳ꓿ ꓖꓳ ꓡꓱ ꓟꓲ ꓬꓲ ꓪꓽ ꓜꓶꓻ ꓠꓯꓸꓼ ꓗꓪ ꓠꓬ ꓜꓽ ꓓꓵ ꓟꓽ ꓙꓳ ꓕꓱ ꓡꓱ ꓐꓯˍ꓿ ꓥꓳ ꓜꓽ ꓠꓱ ꓜꓽ ꓠꓽ ꓞꓳ ꓡꓱ ꓒ ꓞꓳ ꓡꓱ ꓟ ꓔꓯ ꓫꓱꓸ ꓤ ꓤ ꓔ ꓟꓽ ꓥ꓿ ꓕꓲ ꓫꓵꓽ ꓬꓰ ꓐꓯ ꓡꓰ ꓬꓲ ꓪꓽ ꓠꓬꓲꓽ ꓫꓵꓸ ꓡꓯꓼ ꓒꓯꓹ ꓟꓲꓽ ꓬꓰ ꓛꓲ ꓮ ꓬꓰ ꓤ ꓚ ꓐꓯ ꓬꓲ ꓪꓽ ꓠꓬꓲꓽ ꓫꓵꓸ ꓙꓰ ꓛꓲ ꓖꓳ ꓡꓱ ꓟꓲ ꓜꓽ ꓠꓱ ꓙꓳˍ ꓐꓯ ꓥꓪ ꓜꓳ ꓮ ꓪꓰꓽ ꓤ ꓟ ꓔꓯ ꓔꓯꓹ ꓖꓶ ꓤ ꓬꓰ ꓮ ꓙꓰ ꓟ ꓕꓲ ꓘꓶꓻ ꓓꓽ ꓬꓰ ꓕꓲ ꓐꓯ ꓙꓰˍ꓿ ꓖꓳ ꓡꓱ ꓟꓲ ꓢ-ꓚꓲ-ꓡꓲ-ꓬ ꓐꓴ ꓬꓲ-ꓡꓲ-ꓫ ꓑꓶꓽ ꓐꓴ ꓠꓬꓲꓽ ꓫꓵꓸ ꓠꓬ ꓜꓽ ꓠꓱ ꓟꓽ ꓙꓳ꓿ ꓪ ꓜꓲ ꓘꓶꓻ ꓡꓶꓽˍ ꓟ ꓠꓬ ꓬꓲ-ꓡꓲ-ꓫ ꓑꓶꓽ ꓠꓬ ꓞꓳ ꓡꓱꓽ ꓟ ꓥ ꓙꓳ ꓕꓲ ꓕꓲ ꓗ ꓕꓲ ꓧꓪꓹ ꓣꓳ ꓟꓲ ꓠꓯ ꓗꓪ ꓢꓯꓸ ꓔꓯ ꓕꓯ ꓠꓬꓲꓸ ꓟꓲ ꓦꓬꓼ ꓠꓬꓲ ꓗꓪ ꓠꓬ ꓠꓴ ꓥꓳ ꓡꓯꓼ ꓗꓷ ꓜꓽ ꓠꓱ ꓟꓽ ꓙꓳ ꓐꓯ ꓠꓴ ꓥꓳ ꓡꓯꓼ ꓗꓷ ꓕꓱ ꓡꓱ ꓓꓰꓼ ꓪ ꓗ ꓠꓬ ꓥ꓿ ꓖꓳ ꓡꓱ ꓟꓲ ꓢ-ꓚꓲ-ꓡꓲ-ꓬ ꓐꓰ ꓬꓲ-ꓡꓲ-ꓫ ꓑꓶꓽ ꓠꓬ ꓕꓱ ꓡꓱ ꓫꓵꓽ ꓓꓲꓳ ꓫꓵꓽ ꓬꓲ ꓜꓳꓽ ꓗꓷ ꓟꓽ ꓑ ꓙꓽ ꓥ꓿ ꓖꓳ ꓡꓱ ꓟꓲ ꓬꓲ ꓪꓽ ꓠꓬ ꓪꓴ-ꓢ ꓔꓯ ꓠꓲꓹ ꓒꓵꓽ ꓠꓲꓹ ꓡꓱ ꓢꓴ ꓥꓳ꓿ ꓝꓮꓲ ꓕꓲ ꓫꓵꓽ ꓠꓬ ꓬꓲ-ꓡꓲ-ꓫ ꓑꓶꓽ ꓠꓬ ꓞꓳ ꓡꓱꓽ ꓟ ꓥꓳ ꓕꓱ ꓡꓱ ꓐꓯˍ꓿ ꓖꓳ ꓟ ꓐꓳ ꓡꓳ ꓕꓲ ꓠꓬꓲ ꓙꓳˍ ꓠꓬ ꓢꓴ ꓐꓯˍ ꓟ ꓡꓰ ꓐꓰ ꓫꓴꓸ ꓛꓳ ꓖꓴ ꓗꓪ ꓪꓴ-ꓢ ꓬꓲ ꓝꓲ ꓓꓴ ꓟꓳꓸ ꓖꓶ ꓡ ꓡꓳ ꓐꓯˍ꓿ ꓮꓽ ꓠꓱ ꓢꓲꓽ ꓫꓬ ꓦꓲ ꓗꓪ ꓠꓬ ꓮ ꓕꓯꓽ ꓟꓲ ꓙꓳ ꓠ ꓔ ꓟ ꓠꓬ ꓢ ꓫꓵꓽ ꓥ ꓐꓷ꓿ ꓕꓲ ꓠꓬ ꓕꓲ ꓠꓬꓲ ꓡꓰ ꓫꓴꓸ ꓛꓳ ꓠ ꓔꓳꓸ ꓫꓵꓽ ꓪꓴ-ꓢ ꓔꓯ ꓙꓻ ꓡꓯꓽ ꓘꓳ ꓠꓹ ꓟ ꓫꓴꓸ ꓛꓳ ꓫꓵꓽ ꓠꓬꓲꓸ ꓟꓲ ꓣꓳ ꓦꓬꓼ ꓠꓬꓲ ꓗꓪ ꓠꓬ ꓪꓽ ꓘꓴˍ ꓟ ꓔꓯ ꓟꓸ ꓟꓲ ꓕꓱ ꓡꓱ ꓤꓯꓼ ꓐꓷˍ꓿ ꓝꓮꓲ ꓠꓬꓲꓽ ꓫꓵꓽ ꓕꓲ ꓫꓵꓽ ꓟ ꓠꓬ ꓠꓬꓲ ꓟꓳꓻ ꓓꓴ ꓥ ꓟꓲ ꓮ ꓕꓯꓽ ꓟꓲ ꓙꓳ ꓠ ꓔꓳꓸ ꓫꓵꓽ ꓥꓳ꓿ ꓕꓲ ꓠꓬꓲ ꓡꓰ ꓠꓬꓲ ꓟꓳꓻ ꓓꓴ ꓕꓱ ꓟ ꓠꓬ ꓢꓲꓽ ꓫꓬ ꓬꓲ ꓗꓪ ꓡꓯꓸ ꓠ ꓔꓳꓸ ꓫꓵꓽ ꓧꓪꓽ ꓞꓶ ꓖꓴ ꓠꓬ ꓡꓯꓽ ꓫꓵ ꓗꓷ ꓬꓲ ꓐꓯ ꓞꓲꓽ ꓙꓰ ꓖꓴ ꓬꓰ ꓠꓬ ꓡꓯꓽ ꓫꓵ ꓬꓲ ꓫꓵꓽ ꓗꓷ ꓕꓲ ꓠꓬꓲ ꓡꓰ ꓕꓱ ꓡꓱ ꓡꓰ ꓠ ꓔꓳꓸ ꓫꓵꓽ ꓑ ꓑ ꓐꓯˍ ꓟ ꓡꓰ ꓕꓲ ꓠꓽ ꓗꓪ ꓕꓲ ꓧꓪꓹ ꓕꓲ ꓧꓪꓹ ꓡꓶꓸ ꓠ ꓔꓳꓸ ꓫꓵꓽ ꓮ ꓕꓲ ꓥ ꓟꓲ ꓬꓲ ꓫꓵꓽ ꓕꓱ ꓡꓱ ꓗꓹ ꓫꓵꓽ ꓥ ꓐꓷˍ꓿ ꓖꓳ ꓡꓱ ꓠꓬꓲ ꓢ-ꓚꓬ-ꓡꓲ-ꓬ ꓠꓬ ꓫꓴꓸ ꓛꓳ ꓗꓴ ꓗꓪ ꓟꓲꓽ ꓬꓰ ꓔꓬ ꓕꓯ ꓪꓴ-ꓢ ꓬꓲ ꓝꓲ ꓓꓴ ꓝꓲ ꓩꓴ ꓡ ꓡꓳ ꓐꓯˍ ꓥ꓿ ꓖꓳ ꓡꓱ ꓠꓬꓲ ꓢ ꓚꓰꓼ ꓡꓰ ꓮꓽ ꓖꓼ ꓘꓶꓸ ꓓꓵꓽ ꓙꓽ ꓟꓶ ꓳ꓿ ꓠꓴ ꓠꓬꓲ ꓫꓵꓸ ꓐꓱ ꓶ ꓜꓽ ꓕꓲ ꓣꓳ ꓖꓶ ꓓꓴ ꓥ꓿ ꓬꓲ ꓟꓬꓱ ꓟ ꓠꓯꓼ ꓠꓯ ꓬꓳ-ꓦ ꓟꓲ ꓖꓶ ꓠ ꓗꓹ ꓥ ꓕꓱ ꓡꓱ ꓐꓯꓳ꓿ ꓮ ꓐꓶ ꓕꓱ ꓟ ꓒꓬꓱꓼ ꓡ ꓟꓽ ꓓ ꓫꓬ ꓐꓯ ꓕꓯ ꓬꓲ ꓐꓱ ꓶ ꓟ ꓬꓲꓼ ꓫꓬ ꓣꓳ ꓤ ꓠꓱ ꓟꓽ ꓦꓵ ꓔ ꓑꓳꓸ ꓠꓬ ꓬꓲ ꓠꓬ ꓫꓸ ꓕꓱ ꓟꓽ ꓐꓲꓼ ꓡ ꓞꓳ ꓟꓶ ꓪꓴꓸ ꓠ ꓗꓹ ꓣꓳ ꓐꓯˍ ꓥ꓿ ꓞꓳ ꓟꓶ ꓪꓴꓸ ꓕꓲ ꓫꓵꓽ ꓟ ꓕꓲ ꓧꓪꓹ ꓪꓴꓸ ꓜꓳꓽ ꓕꓲ ꓧꓪꓹ ꓪꓴꓸ ꓟꓽ ꓜꓳꓽˍ ꓟꓽ ꓥ꓿ ꓣꓳ ꓠꓲ ꓐꓯ ꓕꓲ ꓫꓵꓽ ꓖꓪ ꓠꓸ ꓐꓳꓽ ꓜꓳ ꓜꓰ ꓐꓯ ꓕꓲ ꓫꓵꓽ ꓟ ꓗꓷ ꓡ ꓘꓶꓸ ꓬꓲ ꓫꓸ ꓦ ꓐ ꓗꓴꓸ ꓟ ꓛꓲ ꓠꓸ ꓐꓳꓽ ꓕꓱ ꓡꓱ ꓗꓷ ꓡꓰꓳ ꓐꓯˍ ꓥ꓿ ꓖꓳ ꓡꓱ ꓠꓬꓲ ꓬꓲ ꓟꓶꓽ ꓗꓪ ꓠꓬ ꓖꓳ ꓡꓱ ꓔꓲꓹ ꓖꓶ ꓢꓴ ꓬꓳ-ꓦ ꓔꓯ ꓦꓵꓻ ꓟꓶˍ ꓟ ꓥꓳ꓿ ꓖꓳ ꓡꓱ ꓠꓬ ꓢꓴ ꓐꓯˍ ꓟ ꓡꓰ ꓐꓰ ꓖꓳ ꓡꓱ ꓔꓲꓹ ꓖꓶ ꓢꓴ ꓬꓳ-ꓦ ꓠꓬ ꓬꓰ-ꓢꓴ ꓐꓰ ꓝꓸ ꓞꓹ ꓟ ꓮꓸ ꓫꓵ ꓐꓴ ꓓꓴ ꓣꓳ ꓚꓬ ꓥ ꓐꓯ ꓕꓯ ꓠꓬ ꓢꓲ ꓒꓽ ꓬꓰ-ꓢꓴ ꓡ ꓠꓹ ꓟ ꓙ ꓖꓴ ꓫꓬꓹ ꓢꓴ ꓙ ꓖꓴ ꓝꓲꓸ ꓢꓴ ꓟꓵꓽ ꓗꓪ ꓙ ꓖꓴ ꓝꓲꓸ ꓢꓴ ꓠꓽ ꓘꓶꓸ ꓧꓶˍ ꓟ ꓗꓸ ꓠꓯꓸ ꓢ ꓠꓬꓲꓽ ꓞꓲ ꓛꓳ ꓠꓬꓲ ꓣꓳ ꓕꓲ ꓣꓳ ꓔꓯ ꓝꓴꓲ ꓣꓳ ꓝꓴꓲ ꓣꓳ ꓔꓯ ꓝꓲꓸ ꓝꓲ ꓡ ꓐꓯ ꓮ ꓕꓽ ꓟ ꓡꓰ ꓓꓰꓽ ꓡꓰ ꓝꓲꓸ ꓖꓴ ꓟꓽ ꓓ ꓙꓳ ꓙꓳ ꓟ ꓢ ꓢ ꓮ ꓡꓲ ꓥ ꓝꓲꓸ ꓓꓳ ꓡꓳ ꓪꓯ ꓕꓲ ꓖꓽ ꓖꓹ ꓕꓲ ꓖꓽ ꓬꓳ-ꓦ ꓕꓱ ꓕꓲ ꓣꓳ ꓠꓬ ꓢꓲ ꓒꓽ ꓬꓰ-ꓢꓴ ꓡ ꓠꓹ ꓟ ꓐꓱ ꓙ ꓖꓴ ꓝꓲꓸ ꓢꓴ ꓘꓳꓼ ꓙꓱ ꓗꓳ ꓖꓶ ꓢꓴ ꓑ ꓫꓬꓼ ꓐꓴ ꓔꓯ ꓟꓲ-ꓢ-ꓬ ꓡ ꓓꓴ ꓬꓳ ꓚꓬꓴ ꓢꓲ ꓒꓽ ꓡ ꓓꓴ ꓬꓳ ꓐꓯˍ ꓟ ꓢꓷꓸ ꓙ ꓟꓳ ꓙ ꓢꓴ ꓖꓳ ꓟ ꓐꓴ ꓓꓴ ꓬꓳ-ꓦ ꓖꓳ ꓓꓱ ꓔꓲꓹ ꓔꓯ ꓞꓳ ꓤ ꓐꓴ ꓠꓬ ꓮꓽ ꓘꓶꓸ ꓬꓳ-ꓦ ꓔꓬ ꓗꓪ ꓡ ꓐꓯ ꓡꓯ꓿ ꓮ ꓐꓶ ꓠꓴ ꓠꓬ ꓡꓰ ꓥ ꓟꓲ-ꓢ-ꓬ ꓓꓰ ꓥꓪ ꓐꓯꓳ ꓥꓪ ꓟꓽ ꓥ ꓥꓪ ꓬꓲ ꓛꓲ ꓚ ꓒꓶꓻ ꓠꓹ ꓟ ꓡꓰ ꓟꓽ ꓒꓵꓽˍ ꓡꓯ ꓕꓱ ꓡꓱ ꓐꓯˍ꓿ ꓖꓳ ꓡꓱ ꓠꓬꓲ ꓬꓳ-ꓦ ꓕꓱ ꓟ ꓠꓬ ꓢꓲ ꓒꓽ ꓬꓰ-ꓢꓴ ꓐꓰ ꓮꓽ ꓟꓬꓸ ꓟꓽ ꓞꓲ ꓕꓲˍ ꓟ ꓦ ꓐ ꓛꓳꓼ ꓟ ꓚꓲ ꓮꓽ ꓗꓷ ꓞꓹ ꓟ ꓡꓰ ꓕꓱ ꓡꓱ ꓡꓳꓸ ꓟꓳˍ ꓥ ꓥ꓿ ꓖꓳ ꓟ ꓑꓶꓸ ꓓꓴ ꓬꓳ-ꓦ ꓕꓱ ꓕꓲ ꓣꓳ ꓔꓯ ꓟꓳꓸ ꓠꓬ ꓮꓽ ꓘꓶꓸ ꓒꓵꓽˍ ꓟ ꓕꓲ ꓣꓳ ꓥꓳ꓿ ꓢꓲ ꓒꓽ ꓬꓰ-ꓢꓴ ꓡ ꓕꓯ ꓖꓳ ꓡꓱ ꓙ ꓖꓴ ꓫꓬꓹ ꓖꓶ ꓢꓴ ꓥ ꓟ ꓡꓰ ꓐꓰ ꓢꓲ ꓒꓽ ꓬꓰ-ꓢꓴ ꓬꓲ ꓚꓴꓽ ꓒꓯꓹ ꓧꓪ ꓟꓳꓸ ꓗꓪ ꓛꓲ ꓖꓳ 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 ꓣꓳ ꓟ ꓠꓬ ꓪꓴ-ꓢ ꓬꓰ ꓣꓳ ꓤ ꓥꓳ꓿ ꓟꓲ ꓠꓯ ꓗꓪ ꓟ ꓝꓴꓲ ꓣꓳ ꓦ ꓘꓶꓻ ꓢꓴ ꓬꓲ ꓥꓳ ꓐꓰ ꓞꓳ ꓤ ꓐꓴ ꓔꓯ ꓥ ꓟꓲ ꓕꓱ ꓡꓱ ꓐꓰ ꓐꓯ ꓟꓸ ꓖꓶ ꓠ ꓗꓪ ꓛꓲ ꓚꓵ ꓚꓵ ꓖꓳ ꓡꓱ ꓔꓲꓹ ꓖꓶ ꓞꓳ ꓬꓳ-ꓦ ꓠꓬ ꓮꓽ ꓘꓶꓸ ꓒꓵꓽˍ ꓟ ꓕꓲ ꓣꓳ ꓥꓳ꓿ ꓖꓳ ꓡꓱ ꓠꓬꓲ ꓟꓴꓽ ꓗꓪ ꓝꓲ ꓓꓴ ꓠꓬ ꓢ ꓚꓰꓼ ꓡꓰ ꓔꓯ ꓐꓯ ꓖꓶ ꓡ ꓟ ꓠꓬ ꓬꓳ-ꓦ ꓕꓲ ꓣꓳ ꓖꓶˍ ꓥꓳ ꓐꓯˍ ꓟ ꓙ ꓟꓳ ꓘꓶꓽ ꓕꓲ ꓟ ꓟꓶ ꓡꓰ ꓢꓲ ꓕꓱ ꓡꓱ ꓦꓵꓻ ꓟꓶ ꓡꓰˍ ꓟ ꓥꓳ ꓐꓯˍ ꓟ ꓬꓳ-ꓦ ꓔꓯ ꓟꓳꓻ ꓣꓳ ꓕꓲ ꓘꓶꓽ ꓥꓳ꓿ ꓠꓬꓲ ꓘꓶꓽ ꓕꓲ ꓘꓶꓽ ꓗꓪ ꓠꓬ ꓟꓴꓽ ꓗꓪ ꓝꓲ ꓓꓴ ꓠꓬ ꓟ ꓡꓰ ꓔꓯ ꓮ ꓡꓲ ꓐꓯˍ ꓡꓴꓽ ꓘꓹ ꓕꓳ ꓶ ꓗꓪ ꓵ ꓡꓯ꓿ ꓡꓴꓽ ꓘꓹ ꓕꓳ ꓶ 1 ꓕꓱ 26 ꓝꓲ꓾ ꓡꓴꓽ ꓘꓹ ꓕꓳ ꓶ 1 ꓕꓱ 26 ꓝꓲ꓾ ꓦ ꓐ ꓛꓳꓼ ꓟ ꓗꓸ ꓠꓯꓸ ꓪꓴ-ꓢ ꓡꓰ ꓟꓴꓽ ꓗꓪ ꓝꓲ ꓓꓴ ꓚꓬ ꓑꓶ ꓡꓰ ꓔꓯ ꓖ-ꓡꓲ-ꓡꓲ ꓟꓵꓽ ꓠ-ꓢ-ꓡꓱ ꓟꓲ ꓔ ꓟ ꓡꓳ ꓒꓱ ꓗꓪ ꓟ-ꓡꓲ ꓟꓲ ꓔ ꓟ ꓤ ꓟꓶ ꓡꓯꓸ ꓚꓵ ꓔꓬ ꓗꓪ ꓝꓲ ꓩꓴ ꓗꓷˍ ꓡꓳ ꓕꓲ꓿ ꓪꓴ-ꓢ ꓝꓲ ꓘꓶꓽ ꓕ ꓐꓴ ꓠꓽ ꓢꓪꓸ ꓡꓰ ꓟ-ꓡꓲ ꓔꓬ ꓗꓪ ꓛꓲ ꓣꓳ ꓐꓯˍ ꓥ ꓝꓲ ꓩꓴ ꓗꓷˍ ꓡꓳ꓿ ꓟ-ꓡꓲ ꓠꓬ ꓬꓳ-ꓢꓷ ꓟꓲ ꓔ ꓟ ꓓ-ꓪꓵ ꓞꓲꓼ ꓤ ꓡꓯꓹ ꓤ ꓕꓲ ꓣꓳ ꓔꓯ ꓠꓲꓹ ꓒꓴ ꓔ ꓟ ꓥ ꓡꓳ꓿ ꓟꓴꓽ ꓗꓪ ꓝꓲ ꓓꓴ ꓠꓬ ꓟ-ꓡꓲ ꓔꓬ ꓗꓪ ꓓꓵꓽ ꓡꓰ ꓢꓲ ꓣꓱꓽ ꓛꓰ ꓟꓶ ꓢꓴ ꓧꓪꓸ ꓧꓪ ꓢꓲ ꓒꓽ ꓠꓴ ꓐꓰ ꓕꓲ ꓪꓺꓼ ꓔꓬ ꓡꓳ ꓐꓯˍ ꓡꓳ꓿ ꓒꓵꓽ ꓗꓹ ꓘꓶꓽ ꓕꓱ ꓟ ꓔꓯ ꓟ-ꓡꓲ ꓮꓽ ꓘꓶꓸ ꓓꓵꓽ ꓙꓽ ꓟꓶ ꓡꓰ ꓢꓲ ꓐꓯ ꓘꓶꓽ ꓕꓱ ꓟ ꓮꓸ ꓫꓵ ꓐꓯ ꓔꓬ ꓟ ꓢꓷꓸ ꓐꓰ ꓓꓵꓽ ꓙꓽ ꓫꓸ ꓔꓬ ꓡꓳ꓿ ꓟꓴꓽ ꓗꓪ ꓝꓲ ꓓꓴ ꓡꓰ ꓬꓲ ꓔꓯ ꓟ-ꓡꓲꓳ ꓕꓽ ꓙꓳ꓿ ꓮ ꓡꓲꓳ ꓐꓯ ꓠꓬ ꓠꓴ ꓠꓽ ꓪꓴ-ꓢ ꓟꓲꓽ ꓙꓬ ꓗꓪ ꓣꓱꓽ ꓛꓰ ꓟꓶ ꓗꓷꓳ꓿ ꓠꓴ ꓠꓬ ꓤ ꓠꓱ ꓶꓻ ꓡꓰ ꓢꓲ ꓤ ꓕꓲ ꓣꓳ ꓦꓵꓻ ꓡ ꓥꓳ꓿ ꓬꓲ ꓔꓯ ꓬꓰ-ꓢꓴ ꓟꓲ ꓖꓶ ꓠ ꓗꓹ ꓡꓳ꓿ ꓟꓴꓽ ꓗꓪ ꓝꓲ ꓓꓴ ꓠꓬꓲꓽ ꓧꓪꓹ ꓕꓲ ꓧꓪꓹ ꓡ ꓟ ꓠꓬ ꓟ-ꓡꓲ ꓔꓬ ꓗꓪ ꓡ ꓐꓷ꓿ ꓣꓳ ꓡꓰ ꓟꓴꓽ ꓗꓪ ꓝꓲ ꓓꓴ ꓔꓯ ꓟꓳꓻ ꓠꓬꓲ ꓢꓴ ꓠꓽ ꓕꓱ ꓣꓳ ꓠꓽ ꓟꓳꓻ ꓠꓬꓲ ꓫꓵꓽ ꓖꓶ ꓙꓳˍ ꓐꓷˍ꓿ ꓟꓴꓽ ꓗꓪ ꓝꓲ ꓓꓴ ꓡꓰ ꓕꓱ ꓡꓱ ꓟꓸ ꓖꓶ ꓡꓳ ꓫꓵꓽ꓾ ꓟꓳꓸ ꓖꓶ ꓡꓳ ꓫꓵꓽ꓿ ꓣꓳ ꓡꓰ ꓕꓲ ꓣꓳ ꓗꓳ ꓡꓳ ꓗꓪ ꓡꓰ ꓕꓲ ꓣꓳ ꓙꓳ ꓠꓬꓲ ꓟꓴꓽ ꓗꓪ ꓝꓲ ꓓꓴ ꓡꓰ ꓟꓸ ꓖꓶ ꓡꓳ ꓫꓵꓽ꓿ ꓥꓪ ꓔꓯ ꓠꓯ ꓟꓴꓽ ꓗꓪ ꓝꓲ ꓓꓴ ꓫꓱ ꓫꓱ ꓡꓱꓹ ꓖꓶ ꓡꓳ ꓫꓵꓽ ꓙꓳ ꓝꓪ꓿ ꓮꓸ ꓫꓵ ꓐꓯ ꓠꓲꓹ ꓫꓵˍ ꓠꓯ ꓠꓯꓸ ꓓꓽ ꓣꓳ ꓔꓯ ꓫꓸ ꓕꓱ ꓡ ꓠꓽ ꓟꓴꓽ ꓗꓪ ꓝꓲ ꓓꓴ ꓥꓳ ꓟꓽ ꓥ꓿ ꓔꓴ ꓠꓹ ꓟ ꓐꓱ ꓡꓱꓹ ꓖꓶ ꓡꓳ ꓫꓵꓽ꓿ ꓥꓪ ꓔꓯ ꓠꓲ ꓕꓽ ꓦꓶ ꓠꓯ ꓠꓯꓹ ꓮꓸ ꓫꓵ ꓕꓱ ꓘꓶꓸ ꓕꓽ ꓕꓱ ꓕꓽ ꓐꓯ ꓠꓴ ꓔꓯ ꓟꓴꓽ ꓗꓪ ꓝꓲ ꓓꓴ ꓠꓴ ꓔꓯ ꓡꓱꓹ ꓖꓶ ꓡꓳ ꓫꓵꓽ ꓥꓳ꓿ ꓕꓲ ꓧꓪꓹ ꓙ ꓕꓯ ꓪꓴ-ꓢ ꓠꓴ ꓔꓬ ꓗꓪ ꓡ ꓥ ꓐꓯ ꓢꓲ ꓢꓲ ꓒꓽ ꓠꓴ ꓔꓬ ꓗꓪ ꓡ ꓥ ꓐꓯ ꓢꓲ ꓬꓲ ꓠꓬ ꓜꓽ ꓓꓴ ꓙꓽ ꓙꓲ ꓙꓲ ꓙꓽ ꓖꓶ ꓠꓬꓹ ꓙꓳ꓿ ꓪꓽ ꓬꓲ ꓪꓽ ꓙꓳ ꓠꓲꓹ ꓜꓲꓽ ꓒꓯꓼ ꓡꓯꓼ ꓢꓲ ꓕꓲ ꓟ ꓔꓶ ꓑꓰ ꓡ ꓔꓯꓹ ꓔꓯ ꓥꓪ ꓮ ꓑ ꓥꓪ ꓞꓲ ꓗꓪ ꓥꓪ ꓢꓲ ꓒꓽ ꓡ ꓓꓴ ꓬꓰ ꓮ ꓣꓳ ꓖꓼ ꓔꓲ ꓩꓴ ꓐꓱ ꓡ ꓗꓹ ꓦ ꓑ ꓜꓽ ꓠꓯꓸ ꓕꓲ ꓟ ꓕꓲ ꓧꓪꓹ ꓡꓳ ꓙꓳ꓿ ꓜꓽ ꓠꓯꓸ ꓗꓷ ꓠꓴ ꓕꓽ ꓡꓰ ꓕꓽ ꓡꓰ ꓖꓼ ꓔꓲ ꓩꓴ ꓙꓳ꓿ ꓮ ꓝꓸ ꓠꓽ ꓮ ꓟꓲꓽ ꓔꓯꓹ ꓢꓲ ꓕꓲ ꓟ ꓡꓳ ꓙꓳ꓿ ꓮ ꓕꓽ ꓡꓰ ꓕꓽ ꓡꓰ ꓘꓶꓻ ꓡꓶꓽ ꓠꓲꓹ ꓟ ꓓꓴ ꓠꓴ ꓮ ꓟꓲ ꓓꓳ ꓬꓰ ꓥꓪ ꓢꓲ ꓒꓽ ꓔꓯ ꓙꓻ ꓡꓯꓽ ꓘꓳ ꓔ ꓥ ꓐꓯꓳ꓿ ꓪꓴ-ꓢ ꓮ ꓡꓲ ꓥ ꓠꓴ ꓕꓲ ꓟꓶ ꓖꓶ ꓟꓽ ꓡ ꓐꓯ ꓔꓯ꓿ ꓥꓪ ꓡꓳ ꓡꓯ ꓗꓹ ꓮꓽ ꓢꓳꓸ ꓐꓲ-ꓡꓲ-ꓡꓲ ꓐꓰ ꓗꓹ ꓫꓵ ꓠꓲꓹ ꓒꓳꓹ ꓠꓲꓹ ꓙꓰ ꓟ ꓕꓲ ꓟ ꓥꓪ ꓥꓳ ꓡꓯ ꓗꓹ ꓜꓽ ꓠꓱ ꓟ ꓥꓪ ꓥꓳ ꓡꓯ꓿ ꓮ ꓟꓲ ꓟ ꓔꓯ ꓜꓽ ꓠꓱ ꓔꓯ ꓢꓲ ꓡ ꓜꓴ ꓥꓪ ꓥꓳ ꓡꓯ ꓐꓯ ꓙꓳ꓿ ꓮ ꓣꓳ ꓕꓱ ꓡꓱ ꓢꓷꓸ ꓚꓰ ꓐꓯ ꓡꓰ ꓐꓯꓳ꓿ ꓖꓳ ꓡꓱ ꓠꓬꓲ ꓕꓲ ꓧꓪꓹ ꓧꓪ ꓟꓴꓽ ꓗꓪ ꓝꓲ ꓓꓴ ꓠꓬ ꓞꓳ ꓤ ꓔꓯ ꓟꓳꓸ ꓖꓶˍ ꓟ ꓕꓲ ꓧꓪꓹ ꓧꓪ ꓙꓳˍ꓿ ꓣꓳ ꓗꓳ ꓡꓳ ꓗꓪ ꓠꓬ ꓮꓽ ꓘꓶꓸ ꓟꓽ ꓙꓳ꓿ ꓟꓴꓽ ꓗꓪ ꓝꓲ ꓓꓴ ꓗꓪ ꓐꓰ ꓟꓲ ꓡꓺꓳ ꓫꓵꓽ ꓖꓶ ꓮꓽ ꓘꓶꓸ ꓕꓱ ꓡꓱ ꓙꓳ ꓚꓰꓼ ꓥ ꓥ꓿ ꓖꓳ ꓡꓱ ꓕꓲ ꓗꓪ ꓟꓴꓽ ꓗꓪ ꓝꓲ ꓓꓴ ꓚꓬ ꓑꓶꓽ ꓡꓰ ꓠꓬ ꓟ-ꓡꓲ ꓔꓬ ꓗꓪ ꓡ ꓡꓳ ꓐꓯˍ꓿ ꓟ-ꓡꓲ ꓗꓪ ꓔꓬ ꓐꓯ ꓠꓬ ꓠꓽ-ꓢ-ꓡꓱ ꓗꓪ ꓔꓬ ꓐꓯˍ ꓥ꓿ ꓥꓳ ꓟ ꓐꓴ ꓓꓴ ꓓꓳꓹ ꓟꓴ ꓟꓴꓽ ꓖꓪ ꓕꓳ 22 ꓝꓲ ꓗꓪ ꓠ-ꓢ-ꓡꓱ ꓗꓪ ꓟ-ꓡꓲ ꓔꓬ ꓗꓪ ꓝꓲ ꓓꓴ ꓕꓲ ꓣꓳ ꓬꓰ ꓡ꓿ ꓟ-ꓡꓲ ꓠꓬ ꓠ-ꓢ-ꓡꓱ ꓗꓪ ꓔꓬ ꓐꓯˍ ꓟꓲ ꓟꓴꓽ ꓗꓪ ꓝꓲ ꓓꓴ ꓠꓬ ꓝꓲ ꓩꓴ ꓡ ꓐꓷ꓿ ꓖꓳ ꓡꓱ ꓠꓬꓲ ꓟꓵꓽ ꓠꓯꓹ ꓗꓴꓸ ꓙꓲ ꓟꓽ ꓙꓳ ꓐꓷ ꓥ꓿ ꓙꓱ-ꓣꓴ-ꓢ-ꓡꓱ ꓡ ꓫꓵꓽ ꓟꓽ ꓥ꓿ ꓮ ꓡꓲ ꓗꓪ ꓟꓲ ꓪꓴ-ꓢ ꓔꓯ ꓠꓲꓹ ꓠꓵ ꓢꓴ ꓔꓬ ꓪ ꓡ ꓫꓵꓽ ꓥ ꓐꓷ꓿ ꓖꓳ ꓡꓱ ꓠꓬꓲ ꓣꓳ ꓥ ꓟꓲ ꓡꓳ ꓒꓱ ꓗꓪ ꓔꓬ ꓖꓶ ꓟꓽ ꓛꓵ꓾ ꓪꓽ ꓜꓲꓽ ꓗꓪ ꓔꓬ ꓖꓶ ꓟꓽ ꓛꓵ꓾ ꓡꓳ ꓘꓴꓽ ꓗꓪ ꓔꓬ ꓖꓶ ꓟꓽ ꓛꓵ꓾ ꓪꓴ-ꓢ ꓔꓯ ꓠꓲꓹ ꓠꓵ ꓢꓴ ꓔꓯ ꓠꓽ ꓖꓳ ꓡꓱ ꓔꓯ ꓙꓻ ꓡꓯꓽ ꓘꓳˍ ꓟ ꓖꓳ ꓡꓱ ꓙꓳˍ ꓐꓷˍ ꓐꓰ ꓪꓴ-ꓢ ꓙ ꓟꓳ ꓘꓶꓽ ꓔꓯˍ ꓟꓲ ꓣꓳ ꓕꓽ ꓟꓲ ꓡꓰ ꓝꓲ ꓥ꓿ ꓖꓳ ꓡꓱ ꓠꓬꓲ ꓟ-ꓡꓲ ꓕꓲ ꓗꓪ ꓡ ꓢꓲ ꓣꓱꓽ ꓛꓰ ꓟꓶ ꓢꓴ ꓧꓪꓸ ꓧꓪ ꓕꓱ ꓡꓱ ꓐꓯ ꓡꓳ꓿ ꓬꓲꓼ ꓤ ꓠꓬꓲ ꓤ ꓐꓴ ꓕꓱ ꓘꓶꓽ ꓟ ꓮꓽ ꓘꓶꓸ ꓗꓹ ꓛꓲ ꓥ꓿ ꓪꓴꓸ ꓡꓰ ꓠꓲ ꓡꓯꓼ ꓫꓵ ꓣꓳ ꓖꓶ ꓧꓪꓸ ꓧꓪ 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 ꓡꓯꓼ ꓫꓵ ꓐꓯ ꓠꓽ ꓔ ꓐꓴ ꓥ꓿ ꓬꓲ ꓢꓯꓼ ꓟꓽ ꓓꓴ ꓕꓲ ꓙꓳ ꓓꓰ ꓕꓽ ꓗꓷ ꓢꓲ ꓡꓯꓼ ꓫꓵ ꓧꓪꓸ ꓧꓪ ꓖꓶ ꓡꓯꓼ ꓫꓵ ꓮꓸ ꓫꓵ ꓟꓽ ꓙꓳ ꓖꓶ ꓕꓱ ꓧꓳ ꓟꓽ ꓥ꓿ ꓙꓳ ꓢꓲ ꓙꓳ ꓙꓳ ꓕꓱ ꓟꓽ ꓛꓵ꓿ ꓕꓱ ꓟꓸ ꓒ ꓥꓪ ꓫꓵꓸ ꓠꓽ ꓟꓽ ꓠꓽ ꓠꓽ ꓡꓯꓼ ꓫꓵ ꓕꓱ ꓧꓳ ꓠꓬ ꓮ ꓡꓲ ꓥꓪ ꓮ ꓕꓯ ꓬꓲ ꓠꓲ ꓖꓶ ꓕꓱ ꓡꓱ ꓥꓳ ꓕꓱ ꓡꓱ ꓐꓯ ꓟꓸ ꓡ ꓥ꓿ ꓖꓳ ꓡꓱ ꓡꓯꓼ ꓫꓵ ꓣꓳ ꓗꓳ ꓡꓳ ꓠꓯꓸꓼ ꓗꓪ ꓐꓰ ꓙꓻ ꓡꓯꓽ ꓘꓳ ꓟꓽ ꓘꓶꓸ ꓣꓱꓽ ꓬꓰ ꓧꓪꓸ ꓧꓪ ꓟꓽ ꓐꓯ ꓡ ꓟ ꓠꓽ ꓙꓲ ꓣꓳˍ ꓟꓽ ꓥ꓿ ꓞꓼ ꓐꓯ ꓡꓯꓼ ꓫꓵ ꓟꓽ ꓕꓲ ꓡꓰ ꓢꓲ ꓠꓬꓲ ꓗꓸ ꓠꓯꓸ ꓢꓲ ꓕꓲ ꓡ ꓠꓴ ꓟꓽ ꓠꓴ ꓮꓽ ꓘꓶꓸ ꓙꓲ ꓟꓽ ꓓ ꓥ꓿ ꓖꓳ ꓡꓱ ꓠꓬꓲ ꓧꓪꓸ ꓧꓪ ꓐꓯ ꓡ ꓟ ꓠꓽ ꓘꓶꓸ ꓒꓵꓽˍ ꓟ ꓕꓲ ꓫꓵꓽ ꓥ꓿ ꓟꓴꓽ ꓗꓪ ꓝꓲ ꓓꓴ ꓚꓰꓼ ꓒꓶꓽ ꓡꓰ ꓠꓬ ꓟ-ꓡꓲ ꓔꓬ ꓗꓪ ꓧꓪꓸ ꓧꓪ ꓕꓱ ꓡꓱ ꓐꓯ ꓖꓶ ꓡ ꓥ꓿ ꓪꓴ-ꓢ ꓣꓱꓽ ꓛꓰ ꓠꓴ ꓘꓳ ꓣꓴ ꓟꓶ ꓡꓰ ꓪ꓿ ꓠꓴ ꓠꓬ ꓜꓽ ꓕꓲ ꓣꓳ ꓦꓵ ꓠ ꓔ ꓥ꓿ ꓬꓲ ꓔꓯ ꓠꓬ ꓬꓰ-ꓢꓴ ꓟꓲ ꓖꓶ ꓠ ꓗꓹ ꓥ ꓕꓱ ꓡꓱ ꓐꓯˍ꓿ ꓖꓳ ꓡꓱ ꓬꓰ-ꓢꓴ ꓐꓯˍ ꓟ ꓠꓬ ꓚꓬꓴ ꓙ ꓢꓴ ꓐꓯˍ ꓟ ꓬꓲ ꓟꓸ ꓟꓲ ꓕꓱ ꓡꓱ ꓙꓳˍ ꓐꓷ꓿ ꓖꓳ ꓡꓱ ꓠꓬꓲ ꓟꓲ ꓬꓲꓼ ꓤ ꓠꓬꓲ ꓤ ꓐꓴ ꓬꓰ-ꓢꓴ ꓚꓬꓴ ꓙ ꓢꓴ ꓢꓲ ꓒꓽ ꓟꓲ ꓠꓯ ꓗꓪ ꓡ ꓟ ꓔꓯ ꓚꓲ ꓟꓶ ꓓꓴ ꓣꓳ ꓗꓳ ꓡꓳ ꓗꓪ ꓟꓲ ꓢꓴ ꓟꓵ ꓢꓳ ꓡꓳ ꓗꓪ ꓕꓲ ꓟꓲ ꓠꓯ ꓡꓱꓸꓼ ꓗꓪ ꓟꓴꓽ ꓖꓪ ꓢꓯꓼ ꓟ ꓐꓲ ꓡꓰꓳ꓿ ꓠꓬꓲ ꓟꓲ ꓣꓳ ꓕꓲ ꓗꓪ ꓪꓰ ꓫꓵ ꓗꓪ ꓕꓲ ꓕꓶꓻ ꓔꓱꓹ ꓠꓬꓲ ꓖꓪ ꓟꓴꓽ ꓖꓪ ꓟ ꓗꓪ ꓕꓲ ꓕꓲ ꓔꓱꓹ ꓡꓰ ꓥꓪ ꓚꓱꓹ ꓛꓲ ꓟꓳꓼ ꓡ ꓐꓯ ꓖꓴ ꓟꓽ ꓓ꓿ ꓪꓴ-ꓢ ꓡꓰ ꓫꓱꓸ ꓖꓶˍ ꓟ ꓢꓯꓼ ꓗꓹ ꓛꓲˍ ꓟ ꓟꓴꓽ ꓖꓪ ꓬꓲ ꓫꓵꓹ ꓙꓲꓽ ꓙꓽ ꓖꓶ ꓓ ꓟ ꓐꓯ ꓖꓴ ꓟꓽ ꓓ꓿ ꓕꓱ ꓕꓲ ꓝꓲꓸ ꓠꓬ ꓮ ꓟꓬꓹ ꓟꓽ ꓞꓲ ꓗꓹ ꓛꓲˍ ꓟ ꓕꓲ ꓝꓲꓸ ꓥꓳ꓿ ꓙꓬ ꓖꓶ ꓙꓬ ꓢꓲꓽ ꓥ ꓖ ꓡ ꓟꓵꓽ ꓗꓪ ꓠꓯꓼ ꓠꓯ ꓙꓬ ꓟ ꓐꓳ ꓓꓴ 12 ꓦ ꓗꓪ ꓡꓯꓼ ꓒꓯꓹ ꓝꓸ ꓓ ꓥ ꓐꓯˍ꓿ ꓖꓳ ꓡꓱ ꓫꓵꓽ ꓕꓱ ꓡꓱ ꓫꓵꓽ ꓗꓹ ꓛꓲˍ ꓟ ꓦꓬꓼ ꓠꓬꓲ ꓕꓱ ꓟ ꓠꓬ ꓬꓲꓼ ꓤ ꓠꓬꓲ ꓤ ꓐꓴ ꓣꓳ ꓟꓲ ꓠꓯ ꓡ ꓞꓳ ꓐꓴ ꓣꓳ ꓮ ꓟꓬꓸ ꓟꓽ ꓞꓲ ꓙꓲ ꓖꓴ ꓙꓳˍ ꓟ ꓪꓴ-ꓢ ꓬꓲ ꓤ ꓔꓲ ꓬꓰ-ꓢꓴ ꓙꓲ-ꓢꓴ ꓣꓳ ꓐꓱ ꓶ ꓡ ꓟ ꓠꓽ ꓮꓽ ꓘꓶꓸ ꓗꓸ ꓘꓳˍ ꓟ ꓕꓲ ꓙꓵꓹ ꓥꓳ ꓐꓰ ꓕꓽ ꓟꓲ ꓡꓲ ꓝꓲ ꓡꓯ ꓥ꓿ ꓖꓳ ꓡꓱ ꓠꓬ ꓠꓴ ꓠꓬ ꓕꓱ ꓡꓱ ꓕꓱ ꓡꓱ ꓥꓳ꓾ ꓠꓴ ꓠꓬ ꓤ ꓕꓲ ꓣꓳ ꓦꓵꓻ ꓠ ꓗꓹ ꓬꓲ ꓔꓯ ꓬꓰ-ꓢꓴ ꓟꓲ ꓖꓶ ꓠ ꓗꓹ ꓡꓳ ꓐꓯ ꓓ ꓟꓸ ꓡꓰ ꓖꓶ ꓓꓵꓽ ꓙ ꓟꓬ ꓫꓴ꓿ ꓮ ꓠꓯ ꓥꓪ ꓕꓲ ꓬꓲ ꓠꓽ ꓝꓸ ꓥꓪ ꓖꓳ ꓓꓱ ꓡꓰ ꓡ ꓢꓴ ꓥ ꓔꓯ ꓡꓳ ꓢꓰ ꓡ ꓥꓳ ꓡꓯ꓿ ꓮ ꓟꓬ ꓫꓵꓽ ꓐꓯ ꓔꓬ ꓟꓽ ꓢꓷ ꓥ꓿ ꓖꓳ ꓡꓱ ꓡ ꓟꓲ ꓕꓽ ꓙꓳ ꓪꓴ-ꓢ ꓬꓲ ꓪꓽ ꓠꓬꓲˍ ꓟ ꓢꓲꓽ ꓫꓬ ꓟ ꓦ ꓗꓪ ꓐꓰ ꓠꓴ ꓔꓯ ꓑꓲꓸ ꓡꓰˍ ꓥꓳ ꓐꓯˍ꓿ ꓓꓳ ꓙꓰ ꓕꓳ ꓶ 19 ꓕꓱ 20 ꓕꓱ ꓗꓪ ꓬꓲ-ꓢꓷ-ꓡꓰ ꓐꓴ ꓢꓲꓽ ꓠꓽ ꓪꓽ ꓚꓲ ꓗꓪ ꓘꓶꓽ ꓫꓵꓽ ꓣꓳˍ ꓕꓯ ꓓꓵꓽ ꓙ ꓠꓬꓲ ꓪꓴ-ꓢ ꓢꓲꓽ ꓠꓽ ꓪꓽ ꓚꓲ ꓗꓪ ꓬꓲꓼ ꓡ ꓕꓳ ꓠꓽ ꓟꓴꓽ ꓖꓴꓽ ꓢꓯꓼ ꓡꓰ ꓖꓳ ꓗꓪ ꓑ ꓙꓽˍ ꓙꓳ꓿ ꓮ ꓡꓲ ꓐꓯ ꓐꓴ ꓛꓲ ꓢꓯꓼ ꓡꓰ ꓖꓳ ꓗꓪ ꓑ ꓙꓽˍ ꓙꓳ꓿ ꓟꓴꓽ ꓖꓴꓽ ꓛꓬꓹ ꓙꓱꓽ ꓢꓯꓼ ꓡꓰ ꓟꓴꓽ ꓘꓴꓽ ꓓꓳˍ ꓟ ꓡꓰ ꓮꓽ ꓙꓵ ꓢꓲꓽ ꓠꓽ ꓪꓽ ꓚꓲ ꓗꓪ ꓐꓲ ꓡꓰˍ ꓡꓳ ꓐꓯˍ꓿ ꓕꓱ ꓡꓱ ꓘꓶꓸ ꓪꓽ ꓠꓬꓲˍ ꓟ ꓪꓴ-ꓢ ꓕꓲ ꓣꓳ ꓟ-ꓡꓲ ꓠꓴ ꓠꓯꓸꓼ ꓗꓪ ꓟꓲꓽ ꓬꓰ ꓡ ꓥꓳ ꓐꓯˍ ꓕꓯ ꓓꓵꓽ ꓙ ꓟꓬꓽ ꓟꓽ ꓛꓳ ꓥ꓾ ꓓꓵꓽ ꓙ ꓟꓬꓽ ꓟꓽ ꓛꓳ꓿ ꓖꓳ ꓡꓱ ꓐꓯ ꓠꓬꓲ ꓠꓴ ꓐꓯˍ ꓟ ꓮꓽ ꓙꓵ ꓠꓬ ꓥꓪ ꓖꓳ ꓓꓱꓽ ꓗꓪ ꓒꓬꓱ ꓡ ꓝꓲ ꓐꓰ ꓟ-ꓡꓲ ꓥ ꓟꓲ ꓘꓳ ꓣꓴ ꓗꓷꓳ꓿ ꓖꓳ ꓡꓱ ꓟꓲ ꓠꓬꓲꓸ ꓟꓲ ꓣꓱꓽ ꓤ ꓠꓬꓲ ꓤ ꓐꓴ ꓕꓲ ꓐꓱ ꓠꓬ ꓟ-ꓡꓲ ꓠꓬ ꓢꓲ ꓟ ꓡꓰ ꓐꓰ ꓬꓲꓼ ꓤ ꓠꓬꓲ ꓤ ꓐꓴ ꓕꓲ ꓐꓱ ꓕꓱ ꓡꓱ ꓙꓽ ꓜꓲꓼ ꓢꓴ ꓙꓳˍ꓿ ꓚꓵ ꓚꓵ ꓐꓯ ꓠꓬꓲ ꓬꓲ ꓔꓯ ꓠꓬ ꓪꓴ-ꓢ ꓡꓰ ꓣꓱꓽˍ ꓟ ꓟꓲꓽ ꓐꓬꓱꓼ ꓘꓶꓽ ꓕꓲ ꓟ ꓕꓲ ꓥ꓿ ꓢꓲꓽ ꓫꓬ ꓟ ꓤ ꓟꓶ ꓡꓰ ꓚꓵ ꓐꓯ ꓟ ꓖꓶ ꓚꓵ ꓚꓵ ꓥ꓿ ꓖꓳ ꓡꓱ ꓟꓲ ꓬꓲ ꓠꓬ ꓢꓲ ꓟ ꓠꓲ ꓟꓽ ꓥ ꓥ꓾ ꓢꓲ ꓟ ꓠꓲ ꓟꓽ ꓥ꓿ ꓚꓵ ꓚꓵ ꓣꓱꓽ ꓙ ꓟ ꓕꓲ ꓟ ꓢꓲ ꓥ ꓐꓯˍ ꓟ ꓔꓯ ꓟꓳꓸ ꓥ ꓟꓲ ꓣꓳ ꓕꓱ ꓡꓱ ꓕꓲ ꓘꓶꓽ ꓓꓵꓽ ꓙꓽ ꓓꓴ ꓙꓳˍ ꓥ꓿ ꓖꓳ ꓟ ꓑꓶꓸ ꓓꓴ ꓪꓴ-ꓢ ꓬꓲ ꓪꓽ ꓠꓬꓲˍ ꓟ ꓡꓰ ꓟ-ꓡꓲ ꓔꓯ ꓑꓲꓸ ꓡꓰ ꓢꓲ ꓠꓲ ꓤ ꓕꓲ ꓣꓳ ꓕꓱ ꓡꓱ ꓦꓵꓻ ꓡ ꓟ ꓥꓳ ꓥ꓿ ꓤ ꓕꓲ ꓣꓳ ꓠꓬ ꓪꓴ-ꓢ ꓬꓲ ꓤ ꓔꓲ ꓥ ꓡꓳ꓿ ꓖꓳ ꓟ ꓑꓶꓸ ꓓꓴ ꓕꓲ ꓠꓬꓲ ꓙꓳˍ ꓠꓬ ꓐꓶ ꓓꓳ ꓘꓶꓽ ꓗꓪ ꓐꓰ ꓢꓷꓸ ꓠꓲꓹ ꓙꓳ ꓢꓴ ꓕꓲ ꓜꓴꓻ ꓠꓬ ꓟꓶ ꓞꓲ ꓡꓰ ꓫꓵꓻ ꓔ ꓟ ꓔ ꓥ ꓟꓽ ꓢꓷꓸ ꓟ ꓬꓲ ꓐꓬꓱꓽ ꓗꓪ ꓔꓱꓹ ꓠꓬ ꓕꓲ ꓫꓵꓻ ꓕꓲ ꓫꓵꓻ ꓫꓵꓽ ꓖꓳ ꓕꓲ ꓦꓬꓼ ꓠꓬꓲ ꓗꓪ ꓟ ꓡꓽ ꓞꓳ ꓬꓲ ꓐꓬꓱꓽ ꓥ ꓟꓽ ꓢꓷꓸ꓿ ꓕꓲ ꓜꓴꓻ ꓓꓯꓽ ꓟ ꓑꓲ ꓡ ꓕꓯ ꓠꓬ ꓪ ꓔꓲꓳ ꓥꓪ ꓠꓴꓽ ꓮ ꓗꓷ ꓬꓲ-ꓢꓷ-ꓡꓰ ꓪ ꓔꓲ ꓫꓵꓽ ꓕꓲ ꓟ ꓓꓳ ꓡꓳ꓿ ꓬꓲ ꓗꓴ ꓤ ꓔꓯ ꓥꓪ ꓠꓴꓽ ꓡ ꓡꓯ ꓥꓳ꓿ ꓪ ꓔꓲ ꓠꓲ ꓒꓵꓽ ꓙꓰ ꓙꓳˍ꓿ ꓢꓲꓽ ꓫꓬ ꓔꓳ ꓗꓪ ꓗꓷ ꓠꓲ ꓪ ꓔꓲ ꓔꓯ ꓒꓵꓽ ꓐꓯˍ ꓟ ꓥ꓿ ꓖꓳ ꓡꓱ ꓠꓬꓲ ꓪꓽ ꓠꓬ ꓪ ꓔꓲ ꓫꓵꓽ ꓕꓲ ꓟ ꓔꓯ ꓒꓵꓽ ꓠꓹ ꓟ ꓐꓱ ꓬꓲ ꓗꓴ ꓤ ꓠꓲ ꓥꓪ ꓠꓴꓽ ꓔꓯ ꓧꓳꓽ ꓡ ꓥ ꓐꓯꓳ꓿ ꓮ ꓕꓯ ꓠꓬ ꓩꓴ-ꓡꓲ ꓕꓲ ꓟ ꓦꓶ ꓞꓲꓹ ꓤ ꓮ ꓡꓲ ꓟꓽ ꓬꓰ ꓦꓶ ꓓꓰꓽˍ꓿ ꓪ ꓔꓲ ꓥꓪ ꓟꓽ ꓥ ꓠꓲꓹ ꓐꓯ ꓮ ꓡꓲ ꓟ ꓙꓳˍ꓿ ꓪꓴꓸ ꓡꓰ ꓬꓹ ꓫꓵ ꓟꓽ ꓐꓯ꓿ ꓰ ꓙꓲˍ ꓥꓳ꓾ ꓠꓴ ꓪꓽ ꓙꓲ-ꓢꓴ ꓪꓴꓸ ꓓꓵ ꓕꓱ ꓬꓰ ꓧꓪ ꓟꓳ ꓡꓰ ꓠꓬ ꓥꓪ ꓔꓯ ꓖꓶ ꓐꓯ ꓟꓸ ꓖꓶ ꓡꓯ꓾ ꓥꓪ ꓖꓶ ꓪꓴꓸ ꓓꓵ ꓕꓱ ꓬꓰˍ ꓥꓳ ꓐꓯꓳ꓿ ꓕꓱ ꓕꓲ ꓣꓳ ꓟ ꓠꓬ ꓙꓲˍ ꓟ ꓚꓴꓽ ꓙꓰ ꓓꓶꓽ ꓢꓴ ꓠꓽ ꓟꓽ ꓥ ꓥ꓿ ꓖꓳ ꓕꓯ ꓠꓬ ꓢꓷꓸ ꓠꓲꓹ ꓙꓳ ꓒ ꓐꓴ ꓠꓬ ꓡꓯꓼ ꓫꓵ ꓡꓯꓼ ꓫꓵ ꓙꓲ ꓗꓷ ꓕꓯ ꓗꓴ ꓤ ꓟ ꓠꓴ ꓐꓯ ꓗꓴ ꓤ ꓟ ꓠꓬ ꓮ ꓟꓬ ꓜꓱꓼ ꓙꓳˍ꓿ ꓕꓲ ꓐꓯ ꓥꓪ ꓜꓱꓼ ꓙꓳˍ ꓐꓯ ꓢꓴ ꓕꓲ ꓐꓯ ꓛꓳꓼ ꓜꓱꓼ ꓙꓳˍ ꓐꓯ ꓢꓴ ꓖꓶ ꓙꓳˍ꓿ ꓮ ꓡꓲ ꓙꓳˍ ꓟ ꓙꓳˍ ꓟ ꓝꓲ ꓗꓴ ꓜꓲꓼ ꓕꓲ ꓟ ꓕꓱ ꓡꓱ ꓛꓲ ꓡ ꓕꓯ ꓠꓬ ꓜ ꓜ ꓕꓱ ꓡꓱ ꓙꓰ ꓗꓷ ꓕꓯ ꓠꓬ ꓐꓱ-ꓡꓱ-ꓦꓱ ꓗꓪ ꓞꓳ ꓫꓵꓽ ꓤ ꓬꓰ-ꓢꓴ ꓔꓯ ꓟꓳꓻ ꓡꓰꓳ ꓟ ꓟꓽ ꓥꓪ ꓔꓯ ꓟꓽ ꓙꓳ ꓥꓯꓸ ꓔꓯ ꓟꓽ ꓔ ꓒꓵꓽ ꓟꓽ ꓙꓳ ꓥ ꓥꓴ ꓗꓳꓸ ꓙ ꓠꓱ ꓠꓽ ꓙꓳˍ ꓙꓱꓽ ꓤ ꓡꓳ ꓕꓴ ꓗꓪ ꓟꓳꓻ ꓡꓰꓳ ꓐꓯˍ ꓥ꓿ ꓥꓪ ꓕꓯ ꓠꓽ ꓬꓲ ꓪꓽ ꓠꓽ ꓗꓹ ꓛꓲ ꓫꓵꓽꓳ꓿ ꓣꓳ ꓕꓲ ꓟꓶ ꓢꓯꓼ ꓕꓵꓼ ꓡ ꓟ ꓠꓽ ꓮ ꓡꓯꓹ ꓟꓽ ꓟꓳꓻ ꓡ ꓪꓽ ꓢꓲ ꓕꓲ ꓠꓬ ꓬꓲ ꓪꓽ ꓡꓰ ꓬꓰ ꓬꓲ ꓪꓽ ꓠꓬ ꓞꓳ ꓫꓵꓽ ꓤ ꓔꓯ ꓪꓴꓸ ꓓꓵ ꓕꓵꓼˍ ꓡꓳ꓿ ꓥꓳ꓿ ꓢꓲ ꓒꓽ ꓠꓬ ꓪꓴꓸ ꓓꓵ ꓕꓵꓼ ꓒꓵꓽˍ ꓟ ꓢꓲ ꓒꓽ ꓥꓳ꓿ ꓪ ꓔꓲ ꓕꓯꓽ ꓢꓲ ꓪ ꓔꓲ꓾ ꓢꓲ ꓒꓽ ꓕꓯꓽ ꓢꓲ ꓢꓲ ꓒꓽ꓾ ꓟꓲ ꓠꓯ ꓗꓪ ꓡ ꓢꓴ ꓕꓱ ꓕꓲ ꓣꓳ ꓠꓬ ꓪ ꓔꓲ ꓥ ꓐꓯˍ꓿ ꓕꓲ ꓗꓪ ꓝꓲ ꓓꓴ ꓕꓳ ꓶ ꓗꓪ 4 ꓕꓱ 27꓾ 10 ꓕꓱ 32 ꓝꓲꓸ ꓗꓪ ꓐꓯ ꓕꓯ ꓠꓬ ꓬꓰ-ꓢꓴ ꓔꓯ ꓠꓬ ꓟꓲ ꓞꓶꓻ ꓟꓲ ꓔ ꓡꓳ ꓐꓯˍ ꓥ꓿ ꓖꓳ ꓡꓱ ꓠꓬꓲ ꓕꓲ ꓗꓪ ꓡꓳꓸ ꓠꓬꓲ ꓕꓯ ꓠꓬ ꓢꓲ ꓒꓽ ꓬꓰ-ꓢꓴ ꓔꓯ ꓟꓳꓻ ꓟ ꓐꓴ ꓓꓴ ꓬꓲ ꓪꓽ ꓠꓬ ꓕꓲ ꓠꓬ ꓪꓴꓸ ꓓꓵ ꓕꓵꓼ ꓡ꓿ ꓠꓬꓲꓸ ꓟꓲ ꓕꓲ ꓟꓲ ꓠꓯ ꓡꓱꓸꓼ ꓗꓪ ꓢꓲ ꓒꓽ ꓬꓰ-ꓢꓴ ꓠꓬ ꓢꓲ ꓒꓽ ꓥꓳ ꓪ ꓔꓲ ꓥꓳ ꓐꓯ ꓢꓲ ꓠꓬꓲꓸ ꓟꓲ ꓕꓲ ꓟꓲ ꓠꓯ ꓡꓱꓸꓼ ꓗꓪ ꓫꓱꓹ ꓖꓶ ꓟꓴꓽ ꓖꓳꓽ ꓖꓪˍ ꓟꓲ ꓬꓲ ꓔꓯ ꓓꓵ ꓕꓵꓼˍ ꓟ ꓥꓳ꓾ ꓔꓯ ꓐꓬꓱꓼ ꓤ ꓔꓶˍ ꓟ ꓟꓲ ꓬꓲ ꓔꓯ ꓓꓵ ꓕꓵꓼˍ ꓟ ꓥꓳ ꓟꓽ ꓥ꓿ ꓔꓲ ꓒꓴ ꓔꓲꓸˍ ꓟ ꓟꓲ ꓪꓴ-ꓢ ꓔꓯ ꓪꓴꓸ ꓓꓵ ꓕꓵꓼˍ ꓟ ꓕꓲ ꓫꓵꓽ ꓥꓳ꓾ ꓪꓴ-ꓢ ꓐꓯ ꓘꓶꓽ ꓢꓳˍ ꓟ ꓟꓲ ꓬꓲ ꓪꓴꓸ ꓓꓵ ꓕꓵꓼˍ ꓟ ꓥꓳ꓿ ꓑꓮꓲ ꓬꓲ ꓫꓵꓹ ꓙꓰ ꓬꓰˍ ꓟ ꓟꓲ ꓪꓴ-ꓢ ꓔꓯ ꓪꓴꓸ ꓓꓵ ꓕꓵꓼˍ ꓟ ꓥꓳ꓿ ꓠꓬꓲꓸ ꓟꓲ ꓡ ꓞꓳ ꓕꓲ ꓐꓱ ꓐꓯ ꓖꓶ ꓢꓲꓽ ꓫꓬ ꓕꓳ ꓶ ꓗꓪ ꓑꓯꓽ ꓬꓰ ꓕꓯ ꓐꓯˍ꓾ ꓢꓲꓽ ꓫꓬ ꓕꓳ ꓶ ꓥ ꓟꓽ ꓟꓳꓻ ꓐꓯꓳ꓿ ꓖꓼ ꓐꓯ ꓣꓳ ꓑꓯꓽ ꓟ ꓫꓵꓽ ꓬꓰˍ ꓗ꓾ ꓪꓴ-ꓢ ꓐꓯ ꓘꓶꓽ ꓟꓽ ꓢꓳˍ ꓗ꓾ ꓫꓱꓸ ꓖꓶ ꓟꓴꓽ ꓖꓪ ꓟꓽ ꓖꓪˍ ꓗ꓾ ꓕꓲ ꓠꓲꓹ ꓕꓲ ꓪꓺꓼ ꓟꓽ ꓬꓰˍ ꓗ꓾ ꓦꓲ ꓟꓬꓱ ꓕꓳ ꓶ ꓗꓪ ꓠꓬꓲ ꓠꓴ ꓪꓽ ꓠꓬ ꓕꓲ ꓠꓲꓹ ꓕꓲ ꓪꓺꓼ ꓟꓽ ꓠꓲꓹ ꓟ ꓕꓽ ꓒꓲꓼ ꓝꓲ ꓓꓰ ꓐꓯ ꓢꓲꓽ ꓥ꓿ ꓖꓳ ꓡꓱ ꓠꓬꓲꓸ ꓟꓲ ꓕꓲ ꓗꓹ ꓡꓰ ꓗꓪ ꓗꓳꓸ ꓔ ꓪꓴꓸ ꓕꓱ ꓫꓬꓼ ꓣꓱꓽ ꓠꓽ ꓠꓹ ꓟꓽ ꓓ꓿ ꓢꓲꓽ ꓫꓬ ꓕꓳ ꓶ ꓗꓪ ꓟꓽ ꓐꓯ ꓔ ꓟꓲ ꓙꓲˍ ꓟ ꓟꓲ ꓬꓰ ꓠꓹ ꓟ ꓠꓽ ꓣꓳ ꓠꓲꓹ ꓟ ꓗꓪ ꓢꓲꓽ ꓣꓳ ꓠ ꓥ꓿ ꓣꓳ ꓔꓯ ꓙꓲˍ ꓟ ꓮ ꓡꓲ ꓡꓰ ꓬꓰ ꓠꓹ ꓟ ꓐꓱ ꓶ ꓠꓬ ꓠꓲꓹ ꓟ ꓗꓪ ꓣꓳ ꓔꓯ ꓙꓲˍ ꓟ ꓬꓰ ꓟꓽ ꓙꓲˍ ꓟ ꓢꓲꓽ ꓣꓳ ꓠꓹ ꓟ ꓐꓱ ꓶ ꓪꓴ-ꓢ ꓡꓱ ꓔꓯ ꓢꓷꓸ ꓠꓲꓹ ꓙꓽ ꓗꓴ ꓠꓲꓹ ꓖꓶ ꓔ ꓥ꓿ ꓖꓳ ꓟ ꓐꓴ ꓠꓴ ꓢꓲꓽ ꓫꓬ ꓕꓳ ꓶ ꓗꓪ ꓑꓯꓽ ꓬꓰ ꓫꓵꓽ ꓟꓽ ꓐꓳ ꓔ ꓐꓯ ꓐꓯ ꓔꓯ ꓖꓼ ꓣꓳ ꓠꓽ ꓓꓴ ꓟꓽ ꓥ꓿ ꓕꓲ ꓐꓱ ꓐꓯˍ ꓟ ꓔꓯ ꓣꓳ ꓠꓬ ꓠꓲꓹ ꓟ ꓙꓰ ꓡꓰ ꓓꓴ ꓟꓽ ꓥ꓿ ꓖꓳ ꓡꓱ ꓠꓬꓲ ꓢꓷꓸ ꓠꓲꓹ ꓙꓳ ꓢꓴ ꓠꓬ ꓢꓲ ꓒꓽ ꓬꓰ-ꓢꓴ ꓔꓯ ꓮꓽ ꓟꓬꓱ ꓓꓵ ꓕꓱꓼ ꓡ꓿ ꓝꓮꓲ ꓠꓬ ꓬꓲ ꓪꓽ ꓔꓯꓹ ꓡ ꓟ ꓡꓯꓼ ꓫꓴ ꓥ ꓟꓲ ꓮ ꓟꓬ ꓫꓵꓽ ꓔꓯꓹ ꓡ ꓐꓯˍ꓾ ꓢ ꓫꓵꓽ ꓔꓯꓹ ꓡ ꓐꓯˍ ꓟ ꓕꓲ ꓫꓵꓽ ꓫꓴ ꓠꓱ ꓟ ꓢꓲ ꓜꓲ ꓟꓳꓻ ꓬꓯꓼ ꓕꓱ ꓡꓱ ꓔꓯꓹ ꓡ ꓥ ꓐꓯˍ꓿ ꓕꓲ ꓐꓱ ꓠꓬ ꓬꓲ ꓟꓸ ꓟꓲ ꓟ ꓕꓲ ꓫꓵꓽ ꓕꓲ ꓫꓵꓽ ꓒꓶꓻ ꓢꓴ ꓙꓳˍ ꓖꓳ ꓡꓱ ꓥ ꓟꓲ ꓐꓯ ꓠꓲꓹ ꓫꓵˍ ꓟ ꓠꓬ ꓢꓲ ꓒꓽ ꓔꓯ ꓠꓬ ꓖꓶ ꓒꓵꓽˍ ꓟ ꓢꓲ ꓒꓽ ꓥꓳ꓿ ꓠꓬꓲꓸ ꓟꓲ ꓣꓳ ꓘꓵꓽ ꓢꓲ ꓟ ꓦꓬꓼ ꓠꓬꓲ ꓬꓰ-ꓢꓴ ꓦꓵꓻ ꓡ ꓟ ꓦꓬꓼ ꓠꓬꓲ ꓗꓪ ꓖꓳ ꓐꓳ ꓔ ꓐꓳ ꓬꓲ ꓮ ꓠꓯ ꓳ ꓣꓳ ꓡꓳ ꓑ ꓟ ꓠꓯꓹ ꓮꓸ ꓫꓵ ꓖꓶ ꓡ ꓥ ꓢꓲ ꓥꓪ ꓟꓲꓽ ꓬꓰ ꓢꓲ ꓒꓽ ꓟ ꓠꓯꓹ ꓮꓸ ꓫꓵ ꓖꓶ ꓡ ꓥ ꓢꓲ ꓖꓳ ꓥꓳ ꓥꓳ ꓡꓳꓸ ꓛꓬ ꓥꓳ ꓟꓽ ꓥ ꓮꓸ ꓫꓵ ꓟꓽ ꓛꓬ꓿ ꓖꓳ ꓡꓱ ꓥ ꓟꓲ ꓠꓬꓲꓸ ꓟꓲ ꓕꓱ ꓕꓲ ꓙꓵꓹ ꓠꓬ ꓖꓶ ꓡꓯꓽ ꓘꓳˍ ꓟ ꓦꓬꓼ ꓠꓬꓲ ꓥ ꓟ ꓥ꓿ ꓖꓶˍ ꓟ ꓣꓱꓽ ꓙ ꓙꓳ ꓟ ꓖꓶˍ ꓟ ꓖꓳ ꓡꓱ ꓠꓬꓲ ꓣꓳ ꓖꓶ ꓠꓲ ꓘꓴ ꓣꓴˍ ꓟ ꓢꓲ ꓖꓶˍ ꓟ ꓗꓷ ꓘꓶꓸ ꓢꓴ ꓠꓽ ꓔ ꓪ ꓫꓵꓽ ꓐꓴ꓿ ꓣꓳ ꓠꓯ ꓘꓴ ꓣꓴˍ ꓟ ꓠꓽ ꓢꓴ ꓟꓽ ꓛꓵˍ ꓣꓳ ꓪꓴꓸ ꓡꓯ ꓟꓲ ꓖꓶˍ ꓟ ꓣꓳ ꓢꓴ ꓟꓽ ꓡꓳ ꓥ ꓟ ꓥ꓿ ꓣꓳ ꓟꓲ ꓠꓯ ꓗꓪ ꓤ ꓖꓶˍ ꓟ ꓣꓳ ꓮꓽ ꓘꓶꓸ ꓢꓴ ꓟꓽ ꓪ꓿ ꓬꓲꓼ ꓤ ꓠꓬꓲ ꓤ ꓐꓴ ꓖꓶˍ ꓟ ꓗꓷ ꓘꓶꓸ ꓢꓴ ꓠꓽ ꓔ꓿ ꓤ ꓠꓱ ꓐꓴ ꓔꓯ ꓟꓲ ꓡꓰ ꓖꓶˍ ꓟ ꓗꓷ ꓡꓯꓼ ꓫꓵ ꓢꓴ ꓪ ꓝꓲ ꓞꓳ ꓟꓳ ꓐꓴ ꓥ ꓟꓲ ꓣꓳ ꓢꓴ ꓠꓽ ꓔ ꓥ꓿ ꓣꓳ ꓠꓬ ꓖꓶˍ ꓟ ꓠꓬ ꓮꓽ ꓘꓶꓸ ꓒꓵꓽˍ ꓟ ꓥꓳ꓿ ꓝꓲ ꓡꓳ ꓕꓳ ꓶ ꓗꓪ ꓐꓯ ꓕꓯ ꓠꓬ ꓖꓶˍ ꓟ ꓠꓬ ꓟꓶˍ ꓟ ꓢꓲ ꓟꓽ ꓢꓲ ꓶꓼ ꓙꓳ ꓫꓱꓹ ꓙꓳˍ ꓡꓳ ꓕꓱ ꓡꓱ ꓐꓯˍ ꓥ꓿ ꓖꓳ ꓡꓱ ꓠꓬꓲ ꓢꓷꓸ ꓠꓲꓹ ꓙꓳ ꓢꓴ ꓐꓴ ꓠꓬ ꓢꓲ ꓒꓽ ꓬꓰ-ꓢꓴ ꓔꓯ ꓡꓯꓼ ꓫꓴ ꓖꓶˍ ꓟ ꓡꓰ ꓐꓰ ꓣꓳ ꓥ ꓟꓲ ꓖꓶˍ ꓟ ꓗꓪ ꓢꓳ ꓠꓽ ꓔ꓿ ꓢꓲ ꓒꓽ ꓐꓱ ꓶ ꓚꓬꓴ ꓢꓲ ꓒꓽ ꓐꓱ ꓶ ꓪꓴ-ꓢ ꓬꓲ ꓗꓴꓷꓼ ꓐꓱ ꓶ ꓬꓲ ꓟꓬꓱꓽ ꓐꓱ ꓶ ꓐꓯˍ ꓟ ꓣꓳ ꓕꓱ ꓡꓱ ꓫꓵꓽ ꓠꓲꓹ ꓟ ꓗꓪ ꓐꓰ ꓪꓴ-ꓢ ꓔꓯ ꓖꓶˍ ꓟ ꓠꓬ ꓮꓽ ꓘꓶꓸ ꓒꓵꓽˍ ꓟ ꓥꓳ꓿ ꓢꓲ ꓒꓽ ꓬꓰ-ꓢꓴ ꓥ ꓟꓲ ꓐꓱ ꓢꓲ ꓢ ꓔꓯ ꓟ ꓠꓬ ꓢꓲ ꓢ ꓔꓯ ꓖꓶ ꓠꓲꓹ ꓐꓯ ꓫꓵ ꓐꓯ ꓪꓴ-ꓢ ꓔꓯ ꓟ ꓠꓬ ꓪꓴ-ꓢ ꓔꓯ ꓖꓶ ꓕꓱ ꓡꓱ ꓐꓯˍ ꓟ ꓥꓳ ꓥ꓿ ꓖꓳ ꓡꓱ ꓠꓬꓲ ꓟꓲ ꓘꓵꓽ ꓢꓲ ꓟ ꓦꓬꓼ ꓠꓬꓲ ꓬꓰ-ꓢꓴ ꓦꓵꓻ ꓡ ꓟ ꓦꓬꓼ ꓠꓬꓲ ꓗꓪ ꓛꓲˍ ꓕꓯ ꓣꓳ ꓠꓬ ꓪꓴ-ꓢ ꓔꓯ ꓪꓴꓸ ꓓꓵ ꓕꓱˍ ꓟ ꓠꓬ ꓮꓽ ꓘꓶꓸ ꓬꓰ ꓙꓳˍ ꓟ ꓥꓳ꓿ ꓣꓳ ꓠꓬ ꓪꓴ-ꓢ ꓔꓯ ꓖꓶˍ ꓟ ꓥ ꓟꓲ ꓮꓽ ꓘꓶꓸ ꓬꓰ ꓙꓳˍ ꓟ ꓥꓳ꓿ ꓬꓲꓼ ꓤ ꓠꓬꓲ ꓤ ꓐꓴ ꓖꓳ ꓟ ꓑꓶꓸ ꓓꓴ ꓣꓳ ꓮ ꓡꓲ ꓕꓱ ꓥ ꓟꓲ ꓢꓲ ꓒꓽ ꓬꓰ-ꓢꓴ ꓔꓯ ꓣꓳ ꓕꓱ ꓡꓱ ꓪꓴꓸ ꓓꓵ ꓕꓱꓼ ꓢꓲ ꓣꓱꓽ ꓙˍ ꓟ ꓠꓽ ꓮꓽ ꓘꓶꓸ ꓒꓵꓽˍ ꓟ ꓥꓳ꓿ ꓢꓲ ꓒꓽ ꓬꓰ-ꓢꓴ ꓙꓲ-ꓢꓴ ꓠꓬ ꓙ ꓣꓳꓽˍ ꓟ ꓪ ꓔꓲ ꓥ ꓡꓳ ꓥ꓿ ꓢꓲ ꓒꓽ ꓬꓰ-ꓢꓴ ꓠꓬ ꓙꓱ-ꓣꓴ-ꓢ-ꓡꓱ ꓗꓪ ꓕꓳ ꓡ ꓟꓴ ꓤ ꓜꓲꓼ ꓕꓳ ꓡ ꓟꓴ ꓠꓽ ꓮ ꓡꓲ ꓟꓴˍ ꓟꓽ ꓔ ꓡꓰ ꓟ ꓒ ꓠꓴ ꓟꓴ ꓠꓬ ꓕꓳ ꓡ ꓟꓴ ꓪ ꓡꓰ ꓟꓴ ꓛꓲ ꓔ꓿ ꓮ ꓕꓲ ꓟꓴ ꓛꓲ ꓔ ꓙꓳ꓿ ꓢꓲ ꓒꓽ ꓬꓰ-ꓢꓴ ꓦꓵꓻ ꓡ ꓟꓲ ꓙꓱꓽ ꓤ ꓡꓳ ꓕꓴ ꓗꓪ ꓦꓵꓻ ꓡ꓿ ꓬꓲ ꓞꓳ ꓙꓳ ꓚꓱꓹ ꓥ ꓟꓲ ꓢ ꓢ ꓤ ꓥ꓾ ꓢ ꓢ ꓤ ꓕꓱ ꓡꓱ ꓢꓴ ꓟꓲ ꓓꓳꓽ ꓙꓳ ꓢꓴ ꓡꓰ ꓐꓰ ꓟꓽ ꓞꓳ ꓙꓳ ꓢ ꓢ ꓤ꓿ ꓞꓳ ꓫꓸ ꓔꓯ ꓙꓻ ꓡꓯꓽ ꓘꓳ ꓛꓳꓽ ꓒꓯꓹ ꓟꓽ ꓙꓳ ꓔꓯ ꓛꓳꓽ ꓒꓯꓹ ꓬꓰ ꓖꓶ꓿ ꓙꓱ-ꓣꓴ-ꓢ-ꓡꓱ ꓗꓪ ꓠꓬ ꓕꓳ ꓡ ꓟꓴ ꓤ ꓜꓲꓼ ꓢꓲ ꓦꓰ ꓛꓲ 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 ꓕꓲ ꓙꓰ ꓕꓲ꓿ ꓖꓳ ꓡꓱ ꓟꓲ ꓞꓳ ꓤ ꓪꓽ ꓤ ꓐꓴ ꓠꓬ ꓟꓬ ꓢꓶꓽ ꓒꓴ ꓡꓳ꓿ ꓕꓲ ꓟ ꓠꓽ ꓚꓬꓴ ꓙ ꓢꓴ ꓥꓳ꓾ ꓕꓲ ꓟ ꓟꓲꓽ ꓢ ꓬꓽ ꓥꓳ ꓐꓯˍ ꓟ ꓬꓲ ꓪꓽ ꓠꓲꓹ ꓟ ꓠꓯꓸꓼ ꓗꓪ ꓬꓲ ꓪꓽ ꓓꓵꓽ ꓙꓽ ꓚꓱꓹ ꓗꓪ ꓬꓲ ꓪꓽ ꓟꓳꓻˍ ꓟ ꓗꓪ ꓢꓲ ꓒꓽ ꓬꓰ-ꓢꓴ ꓠꓬ ꓙ ꓣꓳꓽˍ ꓟ ꓪ ꓔꓲ ꓛꓲ ꓡ ꓟ ꓔꓯ ꓬꓲ ꓪꓽ ꓘꓳ ꓣꓴ ꓟꓶ ꓡꓰ꓿ ꓖꓳ ꓟ ꓑꓶꓸ ꓓꓴ ꓬꓲ ꓪꓽ ꓠꓬ ꓞꓳ ꓜꓴꓻ ꓞꓳ ꓐꓯꓼ ꓠꓬ ꓧꓳ-ꓢ-ꓠ ꓢꓲ ꓒꓽ ꓟꓲ ꓗꓪ ꓐꓰ ꓡ ꓢꓴ ꓶꓼ ꓙꓳ ꓫꓱꓹ ꓙꓳˍ ꓡꓳ ꓐꓰ ꓕꓱ ꓡꓱ ꓘꓴˍ ꓟ ꓥꓳ꓿ ꓖꓳ ꓡꓱ ꓠꓬꓲ ꓟꓴꓽ ꓗꓪ ꓝꓲ ꓓꓴ ꓮ ꓡꓲ ꓐꓯˍ ꓐꓯ ꓕꓯ ꓠꓬ ꓬꓰ-ꓢꓴ ꓦꓵꓻ ꓠꓹ ꓟ ꓟ-ꓡꓲ ꓔꓯ ꓟꓲꓽ ꓡꓯꓼ ꓙꓱˍ ꓡꓳ꓿ ꓢ ꓘꓶꓽ ꓕꓲ ꓘꓶꓽ ꓟꓴꓽ ꓗꓪ ꓝꓲ ꓓꓴ ꓠꓬ ꓮ ꓣꓳ ꓡꓳꓸ ꓢꓴ ꓔꓯ ꓮ ꓡꓲ ꓐꓯˍ꓿ ꓮ ꓣꓳ ꓡꓳꓸ ꓢꓴ ꓠꓬ ꓢ ꓘꓪ ꓡꓲ ꓛꓲ ꓗꓪ ꓮ ꓣꓳ ꓡꓳꓸ ꓔꓬ ꓐꓯˍ ꓥ꓿ ꓪ ꓔꓯ ꓠꓬ ꓟꓴꓽ ꓗꓪ ꓗꓪ ꓐꓰ ꓟꓴꓽ ꓗꓪ ꓝꓲ ꓓꓴ ꓕꓲ ꓜꓴꓻ ꓟ ꓛꓲ ꓡ ꓢꓲ ꓠꓲ ꓐꓬꓱꓼ ꓡꓱꓼ ꓡꓱ ꓬꓲ ꓒꓬꓱꓽ ꓗꓪ ꓐꓬꓱꓼ ꓡꓱꓼ ꓡꓱ ꓐꓰ ꓕꓲ ꓡꓰ ꓡꓰ ꓡꓳ ꓐꓯˍ꓿ ꓕꓲ ꓠꓬ ꓝꓴꓲ ꓟꓽ ꓙꓳˍ ꓟ ꓒꓬꓱꓽ꓾ ꓠꓬꓲꓽ ꓠꓬ ꓟꓴꓽ ꓗꓪ ꓔꓬ ꓢꓴ ꓒꓬꓱꓽ ꓥ ꓪ꓿ ꓥ ꓠꓲꓽ ꓪ ꓔꓲ ꓠꓽ ꓬꓲ ꓙꓱꓽ ꓢꓲ ꓠꓯ ꓘꓳꓽ ꓟꓴꓽ ꓜꓲ ꓔ ꓟ ꓥ ꓐꓬꓱꓼ ꓡꓱꓼ ꓡꓱ ꓢꓲ ꓬꓰ ꓟꓳ ꓟꓽ ꓟꓳ ꓟ ꓠꓲꓽ ꓐꓯ ꓓꓽ ꓠꓴ ꓪꓽ ꓙꓳ ꓮ ꓡꓲ ꓟꓳ ꓠꓲꓽ ꓒ ꓐꓯ ꓠꓬ ꓮ ꓡꓲ ꓟꓳ ꓬꓳ ꓛꓲ ꓔ ꓔꓳ ꓠꓯ ꓠꓯ ꓬꓲ ꓟꓷꓽ ꓠꓷꓹ ꓢꓲꓽ ꓢꓳ ꓡꓰ ꓢꓲ ꓓꓳ ꓡꓯ ꓟꓶ ꓖꓳ ꓡꓯ ꓟꓲ ꓪꓴ-ꓢ ꓬꓲ ꓝꓲ ꓓꓴ ꓠꓯ ꓖꓳ ꓡꓱ ꓟꓽ ꓥ ꓐꓷ ꓐꓬꓱꓼ ꓡꓱꓼ ꓡꓱ ꓡ ꓙꓰ ꓕꓲ ꓕꓱ ꓗꓪ ꓡꓴꓽ ꓘꓹ ꓕꓳ ꓠꓬꓲꓽ ꓕꓱ ꓦꓰꓼ ꓝꓲ ꓐꓰ ꓞꓲ ꓕꓲ ꓝꓲ ꓗꓪ ꓐꓳ ꓔ ꓐꓬꓱꓼ ꓡꓱꓼ ꓡꓱ ꓐꓰ ꓡꓯꓸ ꓩꓴ ꓡ ꓝꓲ ꓠꓲ ꓕꓽ ꓙꓳ ꓐꓯˍ ꓟ ꓕꓲ ꓪꓴ-ꓢ ꓠꓯ ꓞꓳ ꓤ ꓔꓯ ꓙꓻ ꓡꓯꓽ ꓘꓳ ꓔ ꓕꓽ ꓘꓶꓸ ꓙꓳˍ ꓐꓷ꓿ ꓟ-ꓡꓲ ꓔꓯ ꓕꓽ ꓙꓳ ꓐꓯˍ꓾ ꓮꓽ ꓠꓱ ꓗꓪ ꓟ ꓡꓽ ꓞꓳ ꓔꓯˍ ꓟꓲ ꓕꓽ ꓙꓳ ꓐꓯˍ꓾ ꓢ-ꓚꓬ-ꓡꓲ ꓔꓯˍ ꓟꓲ ꓕꓽ ꓙꓳ ꓐꓯˍ꓾ ꓮ ꓣꓳ ꓡꓳꓸ ꓞꓳ ꓔꓯˍ ꓟꓲ ꓕꓽ ꓙꓳ ꓐꓯˍ꓾ ꓙꓲˍ ꓟ ꓖꓶ ꓠꓹ ꓟ ꓐꓱ ꓶ ꓠꓬ ꓟꓽ ꓖꓶ ꓧꓶꓸ ꓕꓯ ꓡꓰ ꓠꓲꓹ ꓟ ꓕꓸ ꓖꓶ ꓕꓽ ꓙꓳ ꓙꓳ ꓟꓽ ꓛꓲ ꓟꓽ ꓥ ꓐꓰ ꓕꓱ ꓡꓱ ꓐꓯ ꓖꓶ ꓡ ꓫꓵꓽ ꓥ ꓐꓷ꓿ ꓓꓰꓽ ꓗ ꓕꓯ ꓧꓪꓹ ꓣꓳ ꓥ ꓟꓲ ꓕꓲ ꓣꓳ ꓔꓱꓹ ꓗꓷ ꓡꓰ ꓕꓯ ꓕꓲ ꓫꓵꓽ ꓫꓵꓽ ꓟꓽ ꓥ꓾ ꓞꓲ ꓓꓴ ꓚꓳ ꓓꓴ ꓗꓷ ꓡꓰ ꓕꓯ ꓣꓳ ꓔꓯ ꓪꓴ-ꓢ ꓡꓰ ꓕꓽ ꓙꓳ ꓐꓯˍ ꓟ ꓕꓱ ꓡꓱ ꓫꓵꓽ ꓔꓯ ꓣꓳ ꓠꓲꓹ ꓟ ꓠꓯꓸꓼ ꓗꓪ ꓓꓵꓽ ꓙꓽ ꓞꓲ ꓝꓲ꓿ ꓕꓲ ꓗ ꓕꓯ ꓧꓪꓹ ꓣꓳ ꓕꓲ ꓣꓳ ꓔ ꓠ ꓗꓷ ꓡꓳ ꓫꓵꓽ ꓟꓲ ꓙꓳˍ꓿ ꓕꓲ ꓗ ꓕꓯ ꓧꓪꓹ ꓕꓲ ꓣꓳ ꓔꓱꓹ ꓙꓰ ꓠ ꓗꓷ ꓡꓳ ꓫꓵꓽ ꓟꓲ ꓙꓳˍ꓿ ꓕꓽ ꓙꓳ ꓐꓯ ꓕꓲ ꓘꓶꓽ ꓟ ꓔꓴ ꓗꓪ ꓣꓳ ꓠꓯꓹ ꓫꓵ ꓠ ꓠꓹ ꓪ ꓝꓲ ꓥ꓿ ꓖꓳ ꓡꓱ ꓠꓬꓲ ꓖꓳ ꓡꓱ ꓟꓴꓽ ꓗꓪ ꓝꓲ ꓓꓴ ꓕꓱ ꓡꓱ ꓐꓯ ꓖꓶ ꓡ ꓕꓯ ꓡꓰ ꓐꓯˍ꓿ ꓠꓬꓲꓸ ꓟꓲ ꓥꓪ ꓠꓬ ꓮꓽ ꓘꓶꓸ ꓗꓹ ꓛꓲˍ ꓟ ꓓꓳꓽ ꓠꓴ ꓪꓽ ꓔꓯ ꓐꓯ ꓖꓶ ꓡ ꓙꓳ꓿ ꓢꓲ ꓒꓽ ꓬꓰ-ꓢꓴ ꓟꓲ ꓠꓯ ꓗꓪ ꓦꓵꓻ ꓡ ꓟ ꓓꓳꓽ ꓕꓱ ꓟ ꓠꓬ ꓮꓽ ꓘꓶꓸ ꓗꓹ ꓛꓲˍ ꓟ ꓓꓳꓽ꓿ ꓢꓴ ꓥꓳꓽ ꓐꓯ ꓠꓬ ꓘꓽ ꓓꓰ ꓮꓽ ꓘꓶꓸ ꓗꓹ ꓛꓲˍ ꓟ ꓓꓳꓽ꓿ ꓠꓴ ꓪꓽ ꓜꓶꓻ ꓗꓪ ꓮꓽ ꓘꓶꓸ ꓗꓹ ꓛꓲˍ ꓟ ꓓꓳꓽ ꓮꓸ ꓫꓵ ꓑ ꓙꓽ ꓠꓬꓲˍ ꓦ ꓟꓯꓸ ꓡꓯꓸ ꓒ ꓟ ꓠꓬ ꓙꓳ ꓕꓳ ꓩꓴ ꓕꓽ ꓮꓸ ꓠꓬꓲ ꓠꓴ ꓔꓯ ꓠꓲꓹ ꓒꓴ ꓡꓳ ꓐꓯ ꓕꓽ ꓟꓯꓸ ꓡꓯꓸ ꓒ ꓟ ꓗꓹ ꓛꓲ ꓫꓬꓹ ꓟ ꓬꓲ ꓜꓽ ꓬꓲ ꓜꓽ ꓟꓽ ꓙꓲ ꓟꓽ ꓥ꓿ ꓠꓬꓲꓸ ꓟꓲ ꓣꓳ ꓥ ꓟꓲ ꓗꓹ ꓛꓲˍ ꓟ ꓓꓳꓽ ꓕꓱ ꓟ ꓠꓬ ꓮꓽ ꓟ ꓖꓶ ꓙꓳˍ ꓥꓳ꓿ ꓖꓳ ꓡꓱˍ ꓟꓲ ꓢꓲ ꓒꓽ ꓬꓰ-ꓢꓴ ꓠꓬ ꓕꓲ ꓟꓲ ꓠꓯ ꓡ ꓞꓳ ꓐꓱ ꓗꓹ ꓛꓲˍ ꓟ ꓓꓳꓽ꓿ ꓠꓴ ꓐꓱ ꓶ ꓥꓪ ꓐꓱ ꓶ ꓥꓳ ꓡꓳꓸ ꓓꓴ ꓙꓳˍ ꓟ ꓓꓳꓽ ꓗꓹ ꓛꓲˍ ꓟ ꓓꓳꓽ ꓥ ꓟ ꓑꓶꓸ ꓓꓴ ꓢꓲ ꓒꓽ ꓬꓰ-ꓢꓴ ꓙꓲ-ꓢꓴ ꓔꓯ ꓣꓳ ꓠꓬ ꓘꓳ ꓣꓴ ꓢꓴ ꓠꓬ ꓣꓳ ꓠꓲꓹ ꓟ ꓟꓲ ꓢꓲ ꓡꓰ ꓗꓹ ꓠꓲꓹ ꓟ ꓟꓲ ꓗꓹ ꓛꓲ ꓗꓹ ꓥ ꓗꓹ ꓛꓲˍ ꓟ ꓙꓳˍ꓿ ꓖꓳ ꓡꓱ ꓠꓬꓲ ꓠꓴ ꓪꓽ ꓕꓽ ꓙꓳ ꓞꓳ ꓫꓵꓽ ꓐꓱ ꓮꓽ ꓘꓶꓸ ꓗꓹ ꓛꓲˍ ꓟ ꓓꓳ ꓠꓴ ꓪꓽ ꓔꓯ ꓐꓯ ꓖꓶ ꓡ ꓫꓵꓽ ꓥ꓿ ꓠꓬꓲꓸ ꓠꓬꓲ ꓓ-ꓪꓵ ꓡꓳ ꓒꓱ ꓗꓪ ꓚꓬꓴ ꓙ ꓢꓴ ꓢꓲ ꓒꓽ ꓦꓵꓻ ꓔ ꓡꓳ ꓐꓯˍ꓿ ꓔꓱ ꓗꓪ ꓠꓬ ꓢꓲ ꓒꓽ ꓙꓲ-ꓢꓴ ꓕꓱ ꓡꓱ ꓐꓯˍ꓿ ꓣꓳ ꓡꓲ ꓢꓴ ꓥꓳ ꓗꓪ ꓠꓬ ꓢꓲ ꓒꓽ ꓐꓯˍ ꓟ ꓬꓲ ꓙꓵꓽ ꓪ꓾ ꓙꓲ-ꓢꓴ ꓐꓯˍ ꓟ ꓠꓬ ꓪ ꓔꓲ ꓔꓯ ꓐꓯꓳ ꓫꓵꓽ꓾ ꓟꓲ ꓞꓶꓻ ꓟꓲ ꓔ ꓟ ꓪ ꓔꓲ꓿ ꓖꓳ ꓡꓱ ꓠꓬꓲ ꓬꓰ-ꓢꓴ ꓙꓲ-ꓢꓴ ꓠꓬ ꓬꓲ ꓪꓴꓸ ꓕꓲ ꓧꓪ ꓠꓬ ꓙ ꓣꓳꓽˍ ꓟ ꓪ ꓔꓲ ꓐꓯ ꓟꓽ ꓘꓪꓽ ꓖꓶ ꓝꓮꓲ ꓕꓲ ꓧꓪ ꓡ ꓕꓯ ꓠꓬ ꓕꓱ ꓡꓱ ꓫꓵꓽ ꓟꓽ ꓥ꓿ ꓗꓳ ꓒꓬꓱꓼ ꓪꓽ ꓠꓬꓲˍ ꓟ ꓒꓬꓱꓽ ꓗꓪ ꓐꓰ ꓟꓲ ꓠꓯ ꓗꓪ ꓡ ꓓꓴ ꓥ ꓐꓷ꓿ ꓖꓳ ꓡꓱ ꓠꓬꓲ ꓢꓲ ꓒꓽ ꓬꓰ-ꓢꓴ ꓟꓲ ꓠꓯ ꓗꓪ ꓡ ꓢꓲ ꓠꓲ ꓢꓲ ꓒꓽ ꓬꓰ-ꓢꓴ ꓣꓳ ꓐꓱ ꓶ ꓫꓵꓻ ꓙˍ ꓟ ꓣꓳ ꓐꓱ ꓶ ꓡ ꓗꓷ ꓟ ꓠꓬ ꓣꓳ ꓐꓱ ꓶ ꓗꓹ ꓛꓲˍ ꓟ ꓓꓳꓽ ꓥ ꓥ꓿ ꓖꓳ ꓟ ꓑꓶꓸ ꓓꓴ ꓮ ꓣꓳ ꓡꓳꓸ ꓒ ꓐꓴ ꓠꓬ ꓞꓳ ꓫꓵꓻ ꓤ ꓬꓰ-ꓢꓴ ꓔꓯ ꓧꓪ ꓟꓴ ꓡꓰ ꓕꓯ ꓬꓲ ꓪꓽ ꓠꓬ ꓪꓴꓸ ꓓꓵˍ ꓟꓲ ꓕꓱ ꓪꓴ-ꓢ ꓔꓯˍ ꓟꓲ ꓫꓱꓸ ꓖꓶ ꓕꓱ ꓡꓱ ꓬꓰˍ ꓥ ꓐꓯˍ ꓥ꓿ ꓖꓳ ꓟ ꓑꓶꓸ ꓓꓴ ꓠꓬꓲꓸ ꓟꓲ ꓣꓳ ꓡꓰ ꓢꓲ ꓒꓽ ꓬꓰ-ꓢꓴ ꓔꓯ ꓧꓪ ꓟꓴ ꓡꓰ ꓢꓴ ꓥ ꓟꓲ ꓮꓽ ꓘꓶꓸ ꓙꓳˍ ꓥꓳ꓿ ꓟꓽ ꓧꓪ ꓟꓴ ꓢꓴ ꓥ ꓟꓲ ꓮꓽ ꓘꓶꓸ ꓙꓳˍ ꓢꓰꓽ꓿ ꓖꓳ ꓟ ꓑꓶꓸ ꓓꓴ ꓬꓰ-ꓢꓴ ꓔꓯ ꓧꓪ ꓟꓴ ꓡꓰˍ ꓟ ꓠꓬ ꓣꓳ ꓐꓱ ꓶ ꓞꓳꓹ ꓓꓴ ꓟꓽ ꓙꓳ꓿ ꓕꓲ ꓗ ꓕꓲ ꓧꓪꓹ ꓣꓳ ꓡꓳ ꓒꓱ ꓗꓪ ꓙꓰ ꓕꓯ ꓕꓲ ꓧꓪꓹ ꓗꓪ ꓜꓽ ꓐꓯ ꓞꓳꓹ ꓙꓳˍ ꓥ꓿ ꓡ ꓜꓲꓼ ꓕꓽ ꓗꓷ ꓡ ꓜꓲꓼ ꓟ ꓗꓷ ꓩꓴ ꓡ ꓪ ꓜꓽ ꓜꓽ ꓟꓽ ꓓ꓿ ꓕꓲ ꓧꓪꓹ ꓗꓪ ꓣꓳ ꓠꓲꓹ ꓐꓯ ꓞꓳꓹ ꓡꓰˍ ꓟ ꓙꓳˍ꓿ ꓖꓳ ꓡꓱ ꓟꓲ ꓬꓰ-ꓢꓴ ꓙꓲ-ꓢꓴ ꓔꓯ ꓘꓴꓻ ꓣꓴˍ ꓟ ꓠꓽ ꓞꓳꓹ ꓚꓱꓹ ꓟꓽ ꓙꓳˍ ꓥ꓿ ꓞꓳꓹ ꓚꓱꓹ ꓟꓽ ꓙꓳˍ꓿ ꓖꓳ ꓟ ꓑꓶꓸ ꓓꓴ ꓟꓴꓽ ꓗꓪ ꓝꓲ ꓓꓴ ꓐꓯ ꓩꓴ ꓡ ꓟ ꓠꓬ ꓮꓽ ꓔꓳ ꓫꓵꓽ ꓐꓯ ꓘꓶꓽ ꓟꓽ ꓥ꓿ ꓮꓽ ꓘꓶꓸ ꓒꓵꓽˍ ꓟ ꓐꓯ ꓘꓶꓽ ꓥꓳ ꓥ꓿ ꓢꓲ ꓒꓽ ꓬꓰ-ꓢꓴ ꓟꓲ ꓠꓯ ꓗꓪ ꓡ ꓟ ꓔꓯ ꓚꓲꓸ ꓟꓶ ꓓꓴ ꓕꓱ ꓡꓱ ꓑꓮꓲ ꓬꓰˍ ꓟ ꓟꓲ ꓮꓽ ꓘꓶꓸ ꓬꓰ ꓒꓬꓸ ꓟ ꓥꓳ꓿ ꓮꓽ ꓘꓶꓸ ꓬꓰ ꓙꓲꓽ ꓙꓳˍ ꓟ ꓥꓳ ꓥ꓿ ꓢꓲ ꓒꓽ ꓬꓰ-ꓢꓴ ꓔꓯ ꓐꓱ-ꓡꓱ-ꓦꓱ ꓢꓴ ꓘꓴꓻ ꓣꓴ ꓔꓯ ꓔꓶꓸ ꓟꓽ ꓙꓳ꓾ ꓘꓴꓻ ꓣꓴ ꓟꓽ ꓪ꓿ ꓠꓬꓲꓸ ꓟꓲ ꓣꓳꓽ ꓠꓬ ꓢꓲ ꓒꓽ ꓬꓰ-ꓢꓴ ꓔꓯ ꓘꓴꓻ ꓣꓴ ꓡꓯ꓿ ꓠꓬꓲꓸ ꓟꓲ ꓣꓳꓽ ꓘꓴꓻ ꓣꓴ ꓠ ꓔ ꓟ ꓠꓬ ꓢꓲ ꓒꓽ ꓬꓰ-ꓢꓴ ꓠꓬꓲꓽ ꓧꓪꓹ ꓕꓲ ꓧꓪꓹ ꓬꓲꓼ ꓡ ꓟ ꓔꓯ ꓘꓴꓻ ꓣꓴ ꓠ ꓔ꓿ ꓬꓲ ꓪꓴꓸ ꓕꓲ ꓧꓪꓹ ꓡ ꓟ ꓠꓬ ꓣꓳꓽ ꓠꓬ ꓫꓸ ꓟꓳ ꓢꓴ ꓪꓴꓽ ꓔꓯ ꓫꓱꓸ ꓖꓶˍ ꓟ꓿ ꓮ ꓟꓶ ꓣꓳꓽ ꓘꓴꓻ ꓣꓴ ꓠ ꓔ ꓟ ꓠꓬ ꓢꓲ ꓒꓽ ꓬꓰ-ꓢꓴ ꓠꓬꓲꓽ ꓧꓪꓹ ꓕꓲ ꓧꓪꓹ ꓬꓲꓼ ꓡ ꓟ ꓔꓯ ꓘꓴꓻ ꓣꓴ ꓠ ꓔ ꓟ ꓦꓬꓼ ꓠꓬꓲ ꓥꓳ꓿ ꓟꓳꓸ ꓖꓶ ꓓꓴ ꓕꓳ ꓶ ꓗꓪ ꓡꓳꓸ ꓠꓬꓲ ꓡꓯ꓿ ꓟꓳꓸ ꓖꓶ ꓓꓴ ꓕꓳ ꓶ 22 ꓕꓱ 16 ꓝꓲ ꓔꓲ ꓗꓪ ꓕꓱ ꓡꓱ ꓐꓯˍ꓿ ꓟꓳꓸ ꓖꓶ ꓓꓴ ꓕꓳ ꓶ 22 ꓕꓱ 16 ꓝꓲ꓿ ꓝꓮꓲ ꓬꓰ-ꓢꓴ ꓡꓰ ꓬꓰ-ꓢꓴ ꓥꓪ ꓠꓬ ꓘꓴ ꓜꓲ ꓞꓳ ꓔꓯ ꓕꓱ ꓟꓬ ꓫꓵꓽ ꓢꓷꓸ ꓡꓰ ꓠꓹ ꓟ ꓥꓪ ꓟꓴꓽ ꓗꓪ ꓝꓲ ꓓꓴ ꓝꓲ ꓩꓴ ꓡꓺꓳ꓿ ꓥꓪ ꓠꓬ ꓓ-ꓪꓵ ꓬꓲ ꓚꓰꓺˍ ꓐꓰ ꓬꓲ ꓞꓲꓼ ꓤ ꓡꓯꓹ ꓤˍ ꓐꓰ ꓐꓬꓱꓼ ꓡꓱꓼ ꓡꓱˍ ꓟ ꓠꓯꓼ ꓗꓳ ꓟ ꓜꓰꓽ ꓥ ꓡꓳ ꓐꓯˍ ꓡꓳ꓿ ꓕꓲ ꓠꓯꓼ ꓗꓳ ꓟ ꓜꓰꓽ ꓠꓬ ꓟꓲꓽ ꓕꓯ ꓫꓬꓽ ꓡ ꓟ ꓢꓷꓸ ꓡꓰ ꓓꓴ ꓥꓳ꓿ ꓮꓸ ꓓꓲꓽ ꓪꓴꓽ ꓠꓱꓸ ꓐꓯꓼ ꓓꓵꓽ ꓢꓲ ꓪꓴꓽ ꓠꓯ ꓠꓯ ꓓꓳ ꓡ ꓕꓯ ꓠꓬꓲ ꓟꓲꓽ ꓕꓯ ꓫꓬꓼ ꓡꓳ ꓐꓯˍ ꓟ ꓢꓴ ꓟꓵꓽ ꓟꓵꓽ ꓤ ꓕꓱ ꓡꓱ ꓡꓲ ꓛꓲ ꓡꓰ ꓐꓽ ꓗꓪ ꓙꓰ ꓢꓴ ꓠꓬꓲ ꓖꓳ ꓟ ꓡꓯꓸ ꓔꓱꓹ ꓠꓬꓲˍ ꓫꓵ꓿ ꓗꓴ ꓜꓽ ꓓꓽ ꓟ ꓔꓴ ꓔ ꓳ ꓮ ꓟꓶ ꓠꓬꓲ ꓟꓲꓽ ꓕꓯ ꓫꓬꓼ ꓡꓳ ꓡꓯ ꓐꓯˍ ꓟ ꓢꓷꓸ ꓡꓰ ꓓꓴ ꓙꓳˍ꓿ ꓠꓬꓲꓸ ꓟꓲ ꓐꓯ ꓠꓲꓹ ꓫꓵˍ ꓟ ꓮꓸ ꓫꓵ ꓥ꓾ ꓠꓯꓼ ꓗꓴ ꓟ ꓜꓲ ꓠꓬꓲ ꓓꓳ ꓡ ꓠꓹ ꓟ ꓬꓰ-ꓢꓴ ꓙꓲ-ꓢꓴ ꓠꓬ ꓡ ꓠꓹ ꓟ ꓦꓬꓼ ꓠꓬꓲ ꓛꓲ ꓛꓳ ꓐꓯˍ ꓟ ꓬꓲ ꓟꓸ ꓟꓲ ꓕꓱ ꓡꓱ ꓙꓳˍ ꓥ꓿ ꓖꓳ ꓟ ꓐꓴ ꓓꓴ ꓗꓳꓸ ꓡꓳꓸ ꓡ ꓟ ꓠꓬꓲꓽ ꓕꓳ ꓘꓴ ꓟꓲꓽ ꓙꓬ ꓗꓪ ꓢꓲ ꓒꓽ ꓠꓬ ꓡ ꓞꓳ ꓖꓳ ꓓꓱ ꓒꓬꓱꓼ ꓢꓲ ꓣꓳ ꓔꓯ ꓚꓬꓴ ꓠꓹ ꓟ ꓟꓲꓽ ꓠꓬ ꓬꓲ ꓬꓰ ꓓꓳ ꓡꓰꓳ꓿ ꓮ ꓟꓶ ꓠꓬ ꓢꓲ ꓒꓽ ꓬꓰ-ꓢꓴ ꓝꓮꓲ ꓕꓲ ꓧꓪꓹ ꓬꓲꓼ ꓡ ꓟ ꓔꓯ ꓠꓬ ꓣꓳ ꓠꓬ ꓙꓽ ꓖꓶ ꓢꓲ ꓘꓳ ꓣꓴ ꓠꓹ ꓔ ꓟ ꓦꓬꓼ ꓠꓬꓲ ꓥ ꓪ꓿ ꓖꓳ ꓡꓱ ꓠꓬꓲ ꓠꓯꓼ ꓗꓴ ꓟ ꓜꓲ ꓟꓽ ꓓꓳ ꓡꓰ ꓕꓯ ꓡꓰ ꓣꓳ ꓕꓲ ꓣꓱ ꓕꓲ ꓣꓳ ꓡꓯꓼ ꓫꓵ ꓙꓽ ꓖꓶ ꓢꓲ ꓢꓲ ꓒꓽ ꓐꓱ ꓪꓴꓽ ꓔꓬ ꓖꓴ ꓖꓶ ꓪ ꓡꓰ ꓠꓹ ꓟ ꓣꓳ ꓡꓰ ꓕꓲ ꓣꓳ ꓥ ꓟꓲ ꓢꓯꓼ ꓕꓵꓼ ꓡꓯ꓿ ꓠꓬꓲꓸ ꓟꓲ ꓢ ꓘꓶꓽ ꓛꓲ ꓤ ꓢꓳ ꓗꓷ ꓪ꓿ ꓟꓴꓽ ꓗꓪ ꓝꓲ ꓓꓴ ꓡꓰ ꓢ ꓚꓰꓼ ꓡꓰ ꓔꓯ ꓮꓸ ꓫꓵ ꓐꓯˍ꓿ ꓠꓬꓲ ꓘꓶꓻ ꓕꓲ ꓘꓶꓽ ꓗꓪ ꓠꓬ ꓟꓴꓽ ꓗꓪ ꓝꓲ ꓓꓴ ꓠꓬ ꓟ-ꓡꓲ ꓔꓯ ꓮ ꓡꓲ ꓐꓯˍ꓿ ꓢ ꓘꓶꓻ ꓕꓲ ꓘꓶꓽ ꓗꓪ ꓠꓬ ꓟꓴꓽ ꓗꓪ ꓝꓲ ꓓꓴ ꓠꓬ ꓮ ꓣꓳ ꓡꓳꓸ ꓢꓴ ꓔꓯ ꓮꓸ ꓫꓵ ꓐꓯˍ ꓐꓯˍ ꓟ ꓔꓯ ꓠꓽ ꓠꓽ ꓢꓲ ꓣꓳ ꓠꓬ ꓬꓰ-ꓢꓴ ꓙꓲ-ꓢꓴ ꓔꓯ ꓘꓴ ꓣꓴˍ ꓟ ꓗꓪ ꓫꓱꓸ ꓖꓶ ꓠꓲꓹ ꓗꓪ ꓐꓰ ꓘꓴ ꓣꓴ ꓡꓯ꓾ ꓔꓲ ꓖꓶˍ ꓟ ꓗꓪ ꓐꓰ ꓘꓴ ꓣꓴ ꓡꓯ꓾ ꓬꓲ ꓔꓯ ꓪꓴꓸ ꓓꓵ ꓕꓴˍ ꓟ ꓗꓪ ꓐꓰ ꓬꓲ ꓔꓯ ꓣꓱꓽ ꓙ ꓓꓴ ꓬꓰ ꓡꓯ ꓐꓯ ꓢꓲ ꓢꓯꓼ ꓖꓶ ꓓꓴ ꓟꓸ ꓟꓲ ꓕꓲ ꓗꓹ ꓕꓲ ꓘꓶꓽ ꓕꓲ ꓗꓪ ꓛꓲ ꓥꓳ꓿ ꓧꓪ ꓙꓲ ꓐꓱ ꓪꓽ ꓕꓲ ꓟ ꓘꓴ ꓢꓯꓼ ꓠꓲ ꓥ꓿ ꓐꓹ ꓐ ꓪꓴ-ꓢ ꓳ꓾ ꓠꓴ ꓐꓯ ꓘꓶꓽ ꓕꓲ ꓗꓹ ꓕꓲ ꓘꓶꓽ ꓤ ꓢꓳ ꓟꓶˍ ꓟ ꓥꓪ ꓠꓴꓽ ꓦ ꓗꓪ ꓡꓯꓼ ꓫꓵ ꓪꓴꓽ ꓡ ꓝꓲ꓿ ꓟꓴꓽ ꓗꓪ ꓝꓲ ꓓꓴ ꓠꓬ ꓟꓲ ꓠꓯ ꓗꓪ ꓡ ꓢꓲ ꓟꓲ ꓠꓯ ꓡ ꓞꓳ ꓔꓯ ꓐꓯ ꓖꓶ ꓡ ꓟ ꓠꓽ ꓬꓲ ꓚꓵ ꓥ ꓡꓳ꓿ ꓢ ꓖꓪ ꓥ ꓟꓲ ꓕꓱ ꓡꓱ ꓔꓯ ꓐꓯ ꓖꓶ ꓡ ꓓꓴ ꓙꓳˍ ꓐꓷ꓿ ꓖꓳ ꓡꓱ ꓠꓬꓲ ꓠꓯꓼ ꓗꓴ ꓟ ꓜꓰ ꓟꓽ ꓓꓳ ꓡ ꓕꓯˍ ꓡꓰ ꓢꓲ ꓒꓽ ꓔꓯ ꓘꓳ ꓣꓴ ꓠꓹ ꓟ ꓥꓪ ꓠꓴ ꓡꓯ ꓕꓲ ꓣꓳ ꓥ ꓟꓲ ꓙꓽ ꓖꓶ ꓧꓪꓸ ꓛꓲ ꓐ ꓡ ꓝꓲ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿